ꓠꓬꓲ ꓟꓲ ꓕꓱ ꓕꓲ ꓠꓬꓲ ꓟ ꓕꓱ ꓡꓱ ꓬꓲ ꓠꓬꓲ ꓟ ꓔꓯ ꓚꓲꓸ ꓟꓶ ꓠꓹ ꓟ ꓕꓲ ꓚ ꓟ ꓠꓽ ꓠꓲ ꓔꓯ ꓗꓪ ꓪ ꓔꓲ ꓟ ꓔꓯ ꓐꓳ ꓦ ꓟ ꓖꓶ ꓠꓲ ꓟꓵꓽ ꓪꓴꓽ ꓠꓲꓹ ꓛꓵꓽ ꓛꓲ ꓗꓪ ꓛꓲ ꓔꓲ ꓠꓲꓹ ꓟꓸ ꓟꓲ ꓟ ꓪꓴꓸ ꓡꓰ ꓐꓳ ꓦ ꓐꓷ꓿ ꓟꓲ ꓠꓯ ꓚꓳ ꓟꓴꓽ ꓗꓪ ꓓꓯ ꓗꓪ ꓛꓲ ꓡꓰ ꓔ ꓪꓽ ꓡꓰ ꓚꓬꓹ ꓜꓯꓼ ꓥ ꓐꓯ ꓠꓲꓹ ꓫꓵˍ ꓟ ꓕꓱ ꓟ ꓠꓬ ꓪ ꓔꓲ ꓟ ꓦꓵꓻ ꓦꓬꓼ ꓠꓬꓲ ꓕꓱ ꓟ ꓟꓽ ꓙꓳ ꓢꓲ ꓠꓬꓲ ꓕꓱ ꓡꓱ ꓬꓲ ꓪꓽ ꓠꓲ ꓦꓵꓻ ꓦꓬꓼ ꓠꓬꓲ ꓕꓲ ꓗꓴꓷꓼ ꓡꓱꓸꓼ ꓗꓪ ꓕꓱ ꓡꓱ ꓟꓽ ꓬꓰ ꓡ ꓐꓯ ꓮ ꓟ ꓠꓵꓻ ꓠꓲꓹ ꓔꓯˍ ꓟꓲ ꓕꓲ ꓠꓬ ꓟꓲꓹ ꓟꓽ ꓠ ꓫꓵꓽ ꓥꓳ꓿ ꓮ ꓟ ꓡꓲ ꓫꓸ ꓝꓲꓸ ꓦꓵꓻ ꓡ ꓟ ꓔꓯˍ ꓟꓲ ꓮꓽ ꓘꓶꓹ ꓕꓲ ꓡꓰ ꓟꓽ ꓓ꓿ ꓖꓳ ꓡꓱ ꓥ ꓟꓲ ꓪ ꓔꓲ ꓟ ꓦꓵꓻ ꓦꓬꓼ ꓠꓬꓲ ꓑꓶꓸ ꓓꓴ ꓣꓳ ꓮ ꓟ ꓔꓯ ꓠꓲꓹ ꓠꓵˍ ꓟ ꓮ ꓟ ꓡꓲ ꓐꓰ ꓮ ꓟ ꓬꓲ ꓟꓸ ꓟꓲꓽ ꓟ ꓣꓳ ꓔꓯ ꓮ ꓡꓲ ꓢꓲ ꓦꓵꓻ ꓪꓴꓽ ꓡ ꓟ ꓔꓯˍ ꓟꓲ ꓟꓲꓹ ꓠ ꓗꓷ ꓡꓰˍ ꓟ ꓟꓲ ꓪ ꓔꓲ ꓟ ꓦꓵꓻ ꓦꓬꓼ ꓠꓬꓲ ꓕꓱ ꓡꓱ ꓙꓳ ꓡ ꓟ ꓑꓶꓸ ꓓꓴ ꓥ ꓪ꓿ ꓥꓪ ꓠꓴꓽ ꓜꓶꓻ ꓦꓬꓼ ꓠꓬꓲ ꓠꓯꓸꓼ ꓗꓪ ꓠꓬ ꓪ ꓔꓲ ꓟ ꓦꓵꓻ ꓦꓬꓼ ꓠꓬꓲ ꓐꓱ ꓫꓵꓽ ꓟꓽ ꓢꓷꓸ ꓪ ꓑꓶꓸ ꓓꓴ ꓮ ꓟ ꓠꓵꓻ ꓠꓲꓹ ꓔꓯ ꓕꓱ ꓡꓱ ꓐꓰ ꓓꓵꓽ ꓙꓽ ꓟꓽ ꓖꓪꓽ ꓠꓬꓲ ꓮ ꓡꓲ ꓫꓸ ꓡꓰ ꓦꓵꓻ ꓡ ꓟ ꓡꓰ ꓠꓲ ꓮꓽ ꓘꓶꓻ ꓚꓲꓸ ꓟꓽ ꓟꓶ ꓟꓶ ꓔ ꓪ꓿ ꓖꓳ ꓡꓱ ꓥ ꓟꓲ ꓮ ꓟꓶ ꓣꓳ ꓕꓯꓹ ꓟꓵꓽ ꓗꓪ ꓛꓲ ꓡ ꓕꓯ ꓬꓲ ꓖꓳ ꓡꓱ ꓕꓱ ꓡꓱ ꓐꓰ ꓗꓷ ꓡꓰ ꓟ ꓑꓶꓸ ꓓꓴ ꓮ ꓟ ꓡꓲ ꓢꓲ ꓠꓴ ꓔꓯ ꓠꓲꓹ ꓠꓴ ꓟ ꓐꓰ ꓮ ꓡꓲ ꓤ ꓠꓱ ꓔ ꓕꓽ ꓛꓳ ꓪꓴꓽ ꓡ ꓟ ꓮꓽ ꓙꓵ ꓔꓯ ꓟꓲ ꓚꓲꓸ ꓟꓶ ꓡꓰ꓿ ꓮ ꓟ ꓕꓯ ꓮ ꓟ ꓔꓯ ꓚꓲꓸ ꓟꓶ ꓡꓰ ꓗꓸ ꓠꓯꓸ ꓠꓬ ꓟꓴꓽ ꓗꓪ ꓟꓲ ꓠꓯ ꓚꓰꓼ ꓢꓴ ꓐꓹ ꓐ ꓪꓴ-ꓢ ꓞꓳ ꓚꓰꓼ ꓪꓽ ꓚꓰꓼ ꓢꓴ ꓬꓲ ꓤ ꓔꓲ ꓢꓯꓼ ꓟꓬ ꓖꓶ ꓗꓷ ꓢꓴ ꓔꓯ ꓟꓲ ꓠꓬꓲꓸ ꓓꓶꓽ ꓪꓴ-ꓢ ꓔꓬ ꓗꓪ ꓛꓲ ꓚꓲꓸ ꓟꓶ ꓠꓹ ꓟ ꓪ ꓔꓲ ꓟ ꓬꓲ ꓦꓵꓻ ꓦꓬꓼ ꓠꓬꓲ ꓪꓴꓸ ꓠꓬꓲ ꓬꓲ ꓠꓲ ꓔꓶ ꓔ ꓟ ꓬꓲ ꓡꓲꓹ ꓬꓲ ꓒꓲꓼ ꓪꓴꓸ ꓠꓬꓲ ꓪ ꓔꓲ ꓟ ꓔꓯ ꓕꓲ ꓧꓶꓽ ꓓꓵꓽ ꓙ ꓮ ꓟ ꓔꓯ ꓓꓵꓽ ꓙ ꓪꓴ-ꓢ ꓔꓯ ꓓꓵꓽ ꓙ ꓛꓲ ꓗꓪ ꓛꓲ ꓟꓲꓽ ꓓꓽ ꓟ ꓕꓱ ꓡꓱ ꓬꓰ ꓡꓺꓳ ꓫꓬꓼ ꓐꓷ꓿ ꓖꓳ ꓠꓬꓲ ꓪ ꓔꓲ ꓟ ꓐꓯˍ ꓟ ꓠꓽ ꓠꓲ ꓙꓳ ꓠꓽ ꓙꓳ ꓒꓵꓽ ꓐꓷ ꓮꓽ ꓘꓶꓸ ꓔꓲ ꓠꓲ ꓗꓹ ꓛꓲ ꓐꓷ ꓪ ꓔꓲ ꓟꓽ ꓙꓳˍ ꓟ ꓗꓴꓷꓼ ꓗꓪ ꓠꓬ ꓕꓱ ꓡꓱ ꓕꓲ ꓡꓰ ꓟꓽ ꓓ꓿ ꓖꓳ ꓡꓱ ꓠꓬ ꓮꓽ ꓘꓶꓸ ꓪꓴ-ꓢ ꓔꓯˍ ꓟꓲ ꓫꓸ ꓟꓳ ꓪ ꓔꓲ ꓟ ꓔꓯ ꓟꓴ ꓠꓽ ꓠꓬ ꓮꓽ ꓢꓳ ꓐꓹ ꓣꓳ ꓪꓽ ꓘꓴ ꓗꓷ ꓪ ꓮꓽ ꓙꓵ ꓢꓲꓽ ꓫꓬ ꓔꓳ ꓶ ꓝꓲꓸ ꓖꓶ ꓠꓲ ꓪ ꓔꓲ ꓙꓲˍ ꓟ ꓔꓯ ꓠ ꓡꓳ ꓪ ꓔꓲ ꓔꓯ ꓒꓵꓽ ꓐꓯˍ ꓟ ꓟꓬꓽ ꓙꓵ ꓢꓴ ꓣꓳ ꓥ ꓟꓲ ꓪ ꓔꓲ ꓔꓯ ꓒꓵꓽ ꓢꓲ ꓠꓲ ꓬꓲ ꓪꓽ ꓠꓲꓹ ꓡꓲ ꓗ ꓛꓲ ꓮ ꓡꓲ ꓙꓳˍ ꓠꓬ ꓖꓳ ꓡꓱ ꓛꓳ ꓔꓬ ꓟ ꓥꓳ꓿ ꓖꓳ ꓟ ꓬꓲ ꓙꓲꓽ ꓙꓳˍ ꓥ ꓪꓴ-ꓢ ꓔꓯ ꓣꓱꓽ ꓙˍ ꓟ ꓡꓰ ꓐꓰ ꓚꓬꓹ ꓢꓲ ꓕꓱ ꓡꓱ ꓬꓲ ꓐꓰ ꓣꓳ ꓔꓯ ꓕꓱ ꓡꓱ ꓐꓯ ꓖꓶ ꓡ꓿ ꓖꓳ ꓡꓱ ꓥ ꓟ ꓑꓶꓸ ꓓꓴ ꓠꓬꓲꓸ ꓟꓲ ꓪ ꓔꓲ ꓔꓯ ꓛꓱꓽ ꓠꓬ ꓮꓽ ꓘꓶꓹ ꓐꓯ ꓓꓴ ꓟꓽ ꓙꓳ ꓪ꓿ ꓓꓳ ꓕꓯ ꓠꓬ ꓠꓬꓲꓸ ꓟꓲ ꓟꓹ ꓟ ꓔꓯ ꓛꓱꓽ ꓗꓪ ꓣꓳ ꓙꓰ ꓓꓴ ꓥ ꓪ꓿ ꓟꓹ ꓟ ꓐꓯˍ ꓟ ꓕꓱ ꓟ ꓠꓽ ꓠꓲ ꓤ ꓠꓱ ꓤ ꓐꓱ ꓶ ꓤ ꓠꓱ ꓤ ꓬꓲ ꓜꓶꓻ ꓦꓬꓼ ꓠꓬꓲ ꓠꓯꓸꓼ ꓗꓪ ꓫꓬꓹ ꓔꓱꓹ ꓫꓬꓹ ꓑꓵꓹ ꓙ ꓢꓴ ꓮ ꓟ ꓥ ꓪ ꓐꓯˍ ꓟ ꓔꓯ ꓕꓱ ꓡꓱ ꓙ ꓜꓲꓼ꓿ ꓠꓴ ꓪꓽ ꓤ ꓠꓱ ꓙꓳ ꓡ ꓕꓽ ꓟꓽ ꓫꓬꓹ ꓒꓵꓽ ꓙ ꓟꓽ ꓢꓷꓸ ꓥ ꓠꓴ꓿ ꓮ ꓡꓲ ꓠꓻ ꓘꓵ ꓟ ꓕꓱ ꓪ ꓚꓬ ꓚꓬ ꓗ ꓡ ꓠꓬꓲ ꓔ ꓐꓯ ꓠꓬ ꓤ ꓠꓱ ꓠꓬꓲ ꓢ ꓦꓬꓼ ꓡꓳꓹ ꓤ ꓕꓱ ꓡꓰ ꓔꓯ ꓔꓯ ꓕꓱ ꓡꓰ ꓐꓯ ꓖꓴ ꓕꓱ ꓡꓰ ꓐꓯ ꓖꓴ ꓕꓽ ꓤ ꓠꓱ ꓥꓪ ꓚꓬ ꓡ꓿ ꓠꓻ ꓑꓳ ꓟ ꓘꓪ ꓘꓪ ꓗ ꓡ ꓝꓲ ꓠꓲꓹ ꓫꓸ ꓐꓯ ꓓꓰ ꓗꓪ ꓕꓲ ꓫꓵꓽ ꓤ ꓕꓱ ꓡꓰ ꓠꓴ ꓖꓴ꓿ ꓮ ꓡꓲ ꓬꓰ ꓢꓲ ꓠꓲ ꓮ ꓡꓯ ꓥ ꓠꓴ ꓮ ꓒꓴ ꓓꓯ ꓠꓽ ꓠꓲ ꓖꓪ ꓕꓱ ꓡꓱ ꓜꓻ ꓒꓴ ꓟ ꓠꓲ ꓕꓱ ꓡꓱ ꓖꓴ ꓪ ꓤ ꓠꓬꓲ ꓓꓵꓽ ꓕꓱ ꓡꓱ ꓗꓪ ꓗꓪ ꓚꓬꓹ ꓚꓬꓹ ꓐꓯ ꓗ ꓡ ꓠꓹ ꓪꓴꓸ ꓡꓰ ꓫꓬꓹ ꓖꓪ ꓬꓲ ꓟ ꓟ ꓠꓲ ꓪꓴꓸ ꓡꓰ ꓬꓲ ꓚꓳ ꓫꓵ꓿ ꓮ ꓡꓲ ꓠꓽ ꓮ ꓡꓲ ꓪꓴꓸ ꓥ ꓪꓴꓸ ꓡꓰ ꓜꓻ ꓠꓱ ꓔꓯ ꓮ ꓡꓲ ꓒꓵꓽ ꓟ ꓒꓵꓽ ꓓꓳ ꓬꓰ ꓠꓯ ꓥ ꓠꓹ ꓒꓵꓽ ꓒꓵꓽ ꓡꓰ ꓒꓵꓽ ꓪꓴꓸ ꓡꓰ ꓖꓶ ꓠꓲ ꓮ ꓐꓶ ꓪ ꓗ ꓡ ꓕꓽ ꓒꓵꓽ ꓟ ꓠꓹ ꓟ ꓥ꓿ ꓕꓲ ꓐꓱ ꓟ ꓗꓶꓸ ꓞꓲ ꓕꓲ ꓖꓳ ꓖꓳ ꓔ ꓪ ꓮ ꓕꓽ ꓗꓪ ꓕꓲ ꓛꓱ ꓔ ꓠꓬꓲ ꓜꓳꓽ ꓗꓪ ꓖꓳ ꓬꓲ ꓪꓴꓸ ꓐꓯ ꓕꓲ ꓛꓱ ꓕꓲ ꓧꓪ ꓪꓴꓸ ꓡꓰ ꓘꓳ ꓐꓳ ꓔ ꓑꓳꓸ ꓤ ꓠꓱ ꓔꓯ ꓐꓲ ꓡ ꓠ ꓡꓳꓸ ꓐꓲ ꓡ ꓠ ꓬꓲ ꓫꓵꓹ ꓙꓰ ꓗꓪ ꓫꓬꓹ ꓔꓱꓹ ꓙ ꓢꓴ ꓫꓬꓹ ꓜꓯꓻ ꓙ ꓢꓴ ꓠꓬ ꓮꓽ ꓟ ꓔꓲ ꓥ ꓐꓯ ꓠꓴ ꓪꓽ ꓔꓯ ꓢꓲ ꓕꓱ ꓡꓱ ꓙꓽ ꓜꓲꓼ ꓠ ꓔ ꓐꓷ꓿ ꓮ ꓟꓶ ꓬꓲ ꓪꓴꓸ ꓕꓲ ꓘꓶꓽ ꓗꓪ ꓙꓽ ꓜꓲꓼ ꓠꓲꓹ ꓫꓸ ꓟ ꓠꓬ 2 ꓕꓲ-ꓟꓳ-ꓕꓲ-ꓪꓴ ꓕꓳ ꓶ 1 ꓕꓱ 5 ꓝꓲꓸ ꓠꓯꓸꓼ ꓗꓪ 2 ꓕꓲ-ꓟꓳ-ꓕꓲ-ꓪꓴ 1 ꓕꓱ 5 ꓝꓲꓸ ꓗꓪ ꓠꓬ ꓮ ꓟ ꓕꓲ-ꓟꓳ-ꓕꓲ-ꓪꓴ ꓔꓯ ꓮꓽ ꓙꓵ ꓢꓴ ꓢꓷꓸ ꓓꓳ ꓫꓬ ꓠꓬꓲ ꓮꓽ ꓘꓶꓸ ꓐꓯ ꓟꓽ ꓛꓵ ꓖꓳ ꓡꓱ ꓥ ꓟꓲ ꓖꓳ ꓗꓪ ꓟꓽ ꓐꓯ ꓟꓽ ꓓ ꓠꓲ ꓐꓱ ꓫꓵꓽ ꓥ꓿ ꓮ ꓕꓯ ꓟꓲ ꓕꓯ ꓚ ꓚꓪ ꓟ ꓑꓶꓸ ꓓꓴ ꓮ ꓕꓯ ꓟꓲ ꓕꓯ ꓚ ꓟ ꓔꓯ ꓖꓳ ꓘꓶꓸ ꓟꓽ ꓐꓯ ꓗꓹ ꓪ꓿ ꓠꓴ ꓟꓸ ꓟꓲ ꓟ ꓕꓽ ꓚ ꓚ ꓖꓳ ꓟ ꓕꓲ ꓚ ꓡ ꓥ ꓐꓯ ꓠꓲ ꓐꓯ ꓡ ꓟ ꓔꓯ ꓙꓳ ꓠꓲ ꓕꓲ ꓗꓯ ꓕꓲ-ꓟꓳ-ꓕꓲ-ꓪꓴ ꓬꓲ ꓟꓹ ꓟ ꓠꓬ ꓦꓲ-ꓐꓬꓴ ꓡ ꓞꓳ ꓥ꓾ ꓦ ꓡꓱ ꓢꓴ ꓡ ꓞꓳ ꓥ꓿ ꓬꓲ ꓐꓹ ꓐ ꓠꓬ ꓟꓽ ꓦ ꓡꓱ ꓢꓴ꓾ ꓦꓲ-ꓡꓲ ꓡ ꓞꓳ ꓐꓯˍ ꓟ ꓠꓬ ꓮꓽ ꓠꓱ ꓙꓵꓽ ꓗ ꓦꓬꓼ ꓠꓬꓲ ꓗꓪ ꓠꓬ ꓟꓽ ꓦ ꓡꓱ ꓢꓴ ꓢꓪꓸ ꓓꓳ ꓫꓵꓽ ꓥ꓿ ꓠꓬꓲꓸ ꓟꓲ ꓣꓳ ꓜꓴꓻ ꓠꓯꓸꓼ ꓗꓪ ꓥ ꓟꓲ ꓕꓱ ꓡꓱ ꓥꓳ꓿ ꓕꓱ ꓗꓪ ꓤ ꓟꓶ ꓤ ꓠꓬ ꓙꓳ ꓐꓶ ꓬꓰ ꓒ ꓔꓯ ꓟꓽ ꓦ ꓡꓱ ꓢꓴ ꓐꓶ ꓬꓰ ꓒ ꓔꓯ ꓧꓪ ꓤ ꓔ ꓢꓴ ꓖꓶ ꓙꓳˍ ꓥꓳ꓿ ꓥ ꓠꓬ ꓠꓱꓸ ꓐꓯꓼ ꓞꓳ ꓫꓵꓽ ꓔꓯ ꓧꓪ ꓔ ꓢꓴ ꓟꓽ ꓦ ꓡꓱˍ ꓟ ꓔꓯ ꓧꓪ ꓔ ꓢꓴ ꓖꓳ ꓡꓱ ꓙꓳ ꓢꓲ ꓗꓸ ꓠꓬꓲ ꓢꓲ ꓓꓵꓽ ꓙ ꓒꓳꓹ ꓬꓲꓼ ꓡ ꓢꓲ ꓦ ꓡꓱ ꓡꓳꓹ ꓫꓵꓽ ꓪꓴꓸ ꓡꓰ ꓙꓳˍ ꓥꓳ ꓡꓯ ꓥ꓿ ꓕꓲ-ꓟꓳ-ꓕꓲ-ꓪꓴ ꓬꓲ ꓟꓹ ꓟ ꓥ ꓟꓲ ꓦ ꓡꓱ ꓢꓴ ꓥ ꓟꓲ ꓖꓪ ꓟꓽ ꓦ ꓡꓱ ꓢꓴ ꓟ ꓔꓯ ꓦꓲ-ꓡꓲ ꓡ ꓞꓳ ꓟ ꓔꓯ ꓧꓪ ꓔ ꓐꓷ꓿ ꓖꓳ ꓡꓱ ꓧꓪ ꓔ ꓕꓯ ꓬꓲ ꓪꓽ ꓜꓽ ꓙꓳ ꓜꓽ ꓙꓳ ꓡ ꓐꓷ꓿ ꓮ ꓠꓬ ꓣꓳ ꓙꓳˍ ꓟ ꓠꓽ ꓟꓽ ꓢꓷꓸ ꓢꓲ ꓠꓲ ꓕꓲ-ꓟꓳ-ꓕꓲ-ꓪꓴ ꓕꓲ ꓟꓹ ꓟ ꓔꓯ ꓚꓲꓸ ꓟꓶ ꓔ ꓪ꓿ ꓮ ꓕꓯ ꓬꓲ ꓬꓸ ꓬꓯꓼ ꓠꓬ ꓡꓳꓹ ꓬꓰ ꓬꓲ ꓟꓹ ꓟ ꓠꓬ ꓬꓳ-ꓠꓲ-ꓢꓷ ꓕꓱ ꓡꓱ ꓟꓲ ꓔ ꓐꓷ꓿ ꓕꓱ ꓡꓱ ꓟꓲ ꓔ ꓟ ꓤ ꓟꓶ ꓠꓬꓲ ꓠꓯꓸꓼ ꓗꓪ ꓕꓲ-ꓟꓳ-ꓕꓲ-ꓪꓴ ꓔꓯ ꓟꓽ ꓓ ꓬꓰˍ ꓟ ꓠꓬ ꓟꓽ ꓦ ꓡꓱ ꓢꓴ ꓗꓳꓸ ꓡꓳ ꓗꓪ ꓛꓲ ꓥ ꓟꓲ ꓐꓶꓽ ꓒ ꓡ ꓞꓳ ꓗꓳꓸ ꓡꓳ ꓗꓪ ꓦꓲ ꓕꓴꓽ ꓗꓪ ꓔꓲ ꓠ ꓗꓷ ꓡꓰ ꓥ ꓟꓲ ꓬꓲ ꓟꓹ ꓟ ꓪꓴꓸ ꓠꓶꓸ ꓟ ꓠꓽ ꓠꓲ ꓥ ꓤ ꓕꓱ ꓟ ꓔꓯ ꓠꓽ ꓠꓲ ꓮ ꓡꓲ ꓥ ꓟꓲ ꓙꓲˍ ꓟ ꓟꓬꓱ ꓓꓳꓽ ꓙꓳˍ ꓟ ꓪꓴ-ꓢ ꓔꓯ ꓙꓳ ꓒꓵꓽˍ ꓟ ꓒꓬꓱꓼ ꓡ ꓝꓲ꓿ ꓚꓰꓼ ꓢꓴ ꓟꓳꓻ ꓡꓳꓹ ꓬꓰ ꓢꓴ ꓪꓴ-ꓢ ꓔꓯ ꓢꓷꓸ ꓡ ꓝꓲ ꓐꓯ ꓢꓲ ꓠꓲ ꓬꓲ ꓐꓹ ꓐ ꓠꓽ ꓟꓸ ꓟꓽ ꓗꓴꓸ꓿ ꓖꓳ ꓡꓱ ꓥ ꓟꓲ ꓬꓲ ꓟꓹ ꓟ ꓠꓲ ꓬꓲ ꓮ ꓬꓽ ꓠꓲ ꓟꓸ ꓩꓴ ꓡ ꓢꓲ ꓠꓲ ꓕꓲ-ꓟꓳ-ꓕꓲ-ꓪꓴ ꓜꓶꓻ ꓦꓬꓼ ꓠꓬꓲ ꓠꓯꓸꓼ ꓗꓪ ꓮꓸ ꓓꓲꓽ ꓟꓬꓱ ꓓꓳꓽ ꓙꓳˍ ꓟ ꓪꓴ-ꓢ ꓔꓯ ꓣꓱꓽ ꓙ ꓢꓴ ꓟꓬꓱ ꓓꓳꓽ ꓙꓳ ꓢꓴ ꓟꓸ ꓒ ꓓꓽ ꓟ ꓒꓬꓱꓼ ꓡ ꓪ꓿ ꓬꓲ-ꓩꓴ-ꓢꓳ ꓗꓪ ꓟꓸ ꓒ ꓓꓽ ꓟ ꓬꓰ ꓔꓬ ꓢꓴ ꓟ ꓠꓬ ꓕꓲ-ꓟꓳ-ꓕꓲ-ꓪꓴ ꓥꓳ꓿ ꓕꓱ ꓟ ꓮꓽ ꓟ ꓪꓴꓸ ꓠꓬꓲ ꓥ ꓡ꓾ ꓮꓽ ꓟ ꓟꓬꓱ ꓓꓳꓽ ꓥ ꓡ꓾ ꓮꓽ ꓟ ꓪꓴꓸ ꓠꓬꓲ ꓥꓳ꓿ ꓮꓽ ꓟ ꓠꓲ ꓕꓱ ꓡꓱ ꓐꓰ ꓮ ꓡꓲ ꓥ ꓟꓲ ꓥ ꓜꓽ ꓕꓱ ꓟ ꓠꓽ ꓮꓸ ꓫꓵ ꓪꓴꓸ ꓠꓬꓲ ꓕꓱ ꓡꓱ ꓓꓵꓽ ꓙ ꓐꓯ ꓕꓯ ꓕꓲ-ꓟꓳ-ꓕꓲ-ꓪꓴ ꓬꓲ ꓠꓲꓹ ꓟ ꓠꓯꓸꓼ ꓗꓪ ꓬꓲ ꓫꓱꓹ ꓟ ꓠꓽ ꓠꓲ ꓠꓴ ꓮꓸ ꓬꓯꓼ ꓫꓱꓹ ꓟ ꓐꓰ ꓠꓴ ꓟ ꓫꓱꓹ ꓟ ꓗꓹ ꓐꓲ ꓞꓹ ꓥ ꓐꓱ ꓡꓰ ꓥ꓿ ꓠꓬꓲ ꓕꓲ-ꓟꓳ-ꓕꓲ-ꓪꓴ ꓕꓳ 1 ꓕꓱ 5 ꓝꓲ ꓗꓪ ꓒꓳ-ꓡꓳ ꓡꓰ ꓕꓱ ꓡꓱ ꓐꓯ ꓐꓷ꓿ ꓮꓽ ꓟ ꓬꓲ ꓠꓲꓹ ꓟ ꓟ ꓮ ꓡꓲ ꓔ ꓠꓬ ꓕꓲ-ꓟꓳ-ꓕꓲ-ꓪꓴ ꓠꓲꓹ ꓟ ꓗꓪ ꓟꓲ ꓖꓳ ꓡꓱ ꓗꓷ ꓩꓴ ꓞꓳ ꓟ ꓠꓯ ꓠꓲ ꓡꓳꓹ ꓬꓰ ꓐꓰ ꓬꓳ-ꓠꓲ-ꓢꓷ ꓠꓯ ꓕꓱ ꓡꓱ ꓔꓳꓸ ꓫꓵꓽ ꓥ ꓐꓷ꓿ ꓖꓳ ꓡꓱ ꓥ ꓟ ꓑꓶꓸ ꓓꓴ ꓬꓲ ꓜꓶꓻ ꓦꓬꓼ ꓠꓬꓲ ꓗꓪ ꓥ ꓟꓲ ꓪꓴ-ꓢ ꓔꓯ ꓣꓱꓽ ꓙ ꓢꓴ ꓠꓲꓹ ꓒꓵꓽ ꓠꓲꓹ ꓡꓱ ꓓꓽ ꓟ ꓒꓬꓱꓼ ꓡ ꓢꓲ ꓠꓲ ꓡꓳ ꓢꓶ ꓔꓷꓹ ꓐꓰ ꓬꓲꓻ ꓗꓳ ꓠꓲ ꓢꓴ ꓡꓰ ꓠꓲ ꓡꓯꓼ ꓟ ꓥꓳ꓿ ꓕꓲ-ꓟꓳ-ꓕꓲ-ꓪꓴ ꓕꓱ ꓟ ꓠꓽ ꓬꓲ ꓛꓱꓽ ꓔꓯ ꓠꓬꓲ ꓠꓹ ꓠꓽ ꓜꓽ ꓖꓴ ꓡꓯꓸ ꓥ ꓦ ꓦ ꓜꓽ ꓔ ꓥ꓿ ꓖꓳ ꓡꓱ ꓥ ꓟꓲ ꓬꓲ ꓠꓲꓹ ꓟ ꓠꓽ ꓞꓳ ꓟꓳꓽ ꓞꓳ ꓔꓲ ꓥ ꓐꓯˍ ꓟ ꓢꓷꓸ ꓙ ꓟꓳ ꓙ ꓗꓪ ꓛꓲ ꓙꓲˍ ꓟ ꓟꓲ ꓓꓳꓽ ꓙꓳ ꓗꓪ ꓛꓲ ꓪꓴꓽ ꓡ ꓟꓴ ꓡ ꓢꓲ ꓬꓲ ꓕꓲ ꓜꓶꓻ ꓡꓱꓸꓼ ꓗꓪ ꓢꓲ ꓒꓽ ꓟꓲꓽ ꓗꓪ ꓢꓯꓼ ꓕꓵꓼ ꓐ ꓡ ꓟ ꓠꓬ ꓮꓽ ꓟ ꓡꓰ ꓫꓬꓹ ꓔ ꓡ꓾ ꓮꓽ ꓟ ꓡꓰ ꓜꓻ ꓫꓵꓸ ꓡ ꓫꓵꓸ ꓔ ꓡ ꓐꓯ ꓕꓯ ꓠꓬ ꓮꓽ ꓟ ꓡꓰ ꓫꓵꓸ ꓟ ꓑꓶꓸ ꓓꓴ ꓬꓲ ꓜꓶꓻ ꓦꓬꓼ ꓠꓬꓲ ꓠꓯꓸꓼ ꓗꓪ ꓕꓱ ꓡꓱ ꓒꓬꓱꓼ ꓡ ꓪꓳ ꓫꓵꓽ ꓥ ꓐꓷ ꓐꓰ ꓕꓱ ꓡꓱ ꓙꓽ ꓜꓲꓼ ꓠ ꓗꓹ ꓥ꓿ ꓖꓳ ꓡꓱ ꓥ ꓟ ꓑꓶꓸ ꓓꓴ ꓠꓬꓲꓸ ꓟꓲ ꓣꓳꓽ ꓥ ꓟꓲ ꓜꓽ ꓙꓳ ꓠꓱ ꓙꓳ ꓡ꓿ ꓮꓽ ꓐꓽ ꓟ ꓠꓽ ꓠꓲ ꓮꓽ ꓐꓽ ꓟ ꓮ ꓟꓶ ꓮ ꓟꓶ ꓟ ꓦꓬꓼ ꓠꓬꓲ ꓠꓯꓸꓼ ꓗꓪ ꓠꓴ ꓬꓲ ꓜꓲ ꓓꓵꓽ ꓙꓽ ꓠꓬꓲ ꓮ ꓟ ꓐꓰ ꓮꓽ ꓐꓽ ꓔꓯ ꓢꓪꓸ ꓠꓬꓲ ꓕꓽ ꓠꓲ ꓮꓽ ꓐꓽ ꓟ ꓠꓽ ꓠꓲ ꓮꓽ ꓘꓶꓸ ꓮ ꓔꓯ ꓤ ꓔꓲ ꓠꓲ ꓤ ꓠꓱ ꓟꓸ ꓠꓽ ꓟ ꓗꓪ ꓢꓯꓼ ꓟ ꓥ꓿ ꓮ ꓔꓯ ꓢꓯꓼ ꓐꓽ ꓓꓴ ꓟ ꓔꓲ ꓐꓯ ꓓꓽ ꓥ꓿ ꓟꓸ ꓖꓶ ꓟꓸ ꓠꓬꓲ ꓟꓽ ꓟꓶ ꓟꓲꓽ ꓬꓰ ꓚꓳ ꓛꓲ ꓡ ꓐꓯ ꓪꓴꓽ ꓧꓶ ꓡꓰ ꓡꓰ ꓔ ꓥꓳ꓿ ꓪꓴꓸ ꓡꓰ ꓥ ꓟꓲ ꓤ ꓠꓱ ꓔꓯ ꓟꓽ ꓓ ꓕꓱ ꓡꓱ ꓜꓳꓽ ꓔ ꓢꓴ ꓟ ꓠꓽ ꓠꓲ ꓮ ꓟ ꓔꓲ ꓜꓳꓽ ꓠꓽ ꓔ ꓥ꓿ ꓮ ꓟ ꓔꓲ ꓜꓳꓽ ꓟ ꓑꓶꓸ ꓓꓴ ꓮꓽ ꓠꓱ ꓥ ꓟꓲ ꓕꓱ ꓡꓱ ꓥꓳ꓿ ꓮ ꓟꓶ ꓥ ꓟꓲ ꓕꓱ ꓡꓱ ꓔꓲ ꓔ ꓚꓬꓹ ꓐꓷ꓿ ꓤ ꓟꓶ ꓤ ꓫꓱꓹ ꓐꓰ ꓞꓳ ꓑ ꓤ ꓫꓱꓹ ꓟ ꓮ ꓔꓯ ꓟꓽ ꓫꓱꓹ ꓧꓳ꓿ ꓞꓳ ꓑ ꓤ ꓥꓳ ꓐꓯ ꓠꓬ ꓕꓳ ꓕꓳ ꓕꓲ ꓕꓲ ꓜꓲ ꓜꓲ ꓟꓳ ꓟꓳ ꓟ ꓮꓽ ꓘꓶꓸ ꓟꓽ ꓬꓰ ꓡ꓿ ꓤ ꓟꓶ ꓤ ꓥꓳ ꓐꓯ ꓠꓬ ꓕꓳ ꓕꓳ ꓕꓲ ꓕꓲ ꓜꓲ ꓜꓲ ꓟꓳ ꓟꓳ ꓪꓴꓸ ꓡꓰ ꓧꓶꓽ ꓒꓴ ꓧꓶꓽ ꓟ ꓖꓳ ꓗꓪ ꓛꓲ ꓕꓱ ꓡꓱ ꓬꓰˍ ꓟ ꓥ ꓐ ꓥ ꓪ꓿ ꓖꓳ ꓡꓱ ꓥ ꓟ ꓑꓶꓸ ꓓꓴ ꓣꓳ ꓤ ꓙꓳ ꓠꓱ ꓙꓳ ꓢꓴ ꓐꓴ ꓥ ꓟꓲ ꓮ ꓡꓲ ꓥ ꓟꓲ ꓮ ꓟ ꓗꓪ ꓐꓰ ꓠꓬꓲꓸ ꓟꓴꓽ ꓗꓪ ꓟꓲ ꓠꓯ ꓚꓰꓼ ꓢꓴ ꓟ ꓬꓲ ꓫꓱꓹ ꓟ ꓙꓵꓻ ꓠꓲꓹ ꓚꓱꓹ ꓟ ꓕꓱ ꓡꓱ ꓗꓷ ꓖꓶ ꓠꓹ ꓟ ꓣꓳ ꓐꓱ ꓔꓯ ꓢꓳ ꓓꓴ ꓕꓱ ꓡꓱ ꓙꓳ ꓥ꓿ ꓠꓬꓲ ꓟ ꓕꓲ ꓟ ꓱ' ꓢꓲ ꓕꓱ ꓕꓳ ꓶ 2 ꓕꓱ 10 ꓝꓲꓸ ꓠꓯꓸꓼ ꓗꓪ ꓡꓳꓸ ꓠꓬ ꓕꓯ ꓱ' ꓢꓲ ꓕꓱ 2 ꓕꓱ 10 ꓝꓲꓸ ꓠꓯꓸꓼ ꓗꓪ ꓬꓲ ꓮ ꓬꓲ ꓟ-ꓓꓱ-ꓘꓷ ꓡꓰ ꓱ' ꓢꓲ ꓕꓱ ꓔꓯ ꓐꓯ ꓖꓶˍ ꓟ ꓠꓬ ꓠꓴ ꓠꓬ ꓦꓲ-ꓐꓬꓱ ꓡ ꓞꓳ ꓟ ꓥꓳ ꓐꓰ ꓮ ꓡꓲ ꓟ ꓓꓰ ꓡꓰ ꓕꓽ ꓢꓷꓸ ꓞꓲ ꓟꓽ ꓪꓴꓸ ꓔꓬ ꓐꓯ ꓟꓽ ꓪꓴꓸ ꓔꓬ ꓐꓯ ꓓꓴ ꓟ ꓬꓲ ꓬꓲ ꓟ-ꓓꓱ-ꓘꓷ ꓠꓲ ꓟꓸ ꓦ ꓐꓷ꓿ ꓱ' ꓢꓲ ꓕꓱ ꓕꓱ ꓟ ꓤ ꓠꓱ ꓔ ꓕꓯ ꓡꓰ ꓬꓲ ꓐꓹ ꓐ ꓟꓹ ꓟ ꓫꓵꓻ ꓘꓶꓽ ꓡꓰ ꓢꓲ ꓠꓬꓲ ꓤ ꓛꓲ ꓡꓳꓸ ꓐꓬ ꓓꓳ ꓬꓰ ꓟ ꓗꓪ ꓬꓲ ꓠꓲ ꓕꓱ ꓡꓱ ꓐꓰ ꓬꓲ ꓟꓲꓽ ꓫꓱ ꓫꓱ ꓚꓬꓹ ꓢꓲ ꓠꓲ ꓮꓽ ꓘꓶꓸ ꓦꓵꓻ ꓪꓴꓽ ꓡ ꓫꓵ ꓞꓳ ꓟꓳꓽ ꓕꓲ ꓣꓳ ꓙꓳˍ ꓐꓷ꓿ ꓮ ꓕꓯ ꓠꓬ ꓖꓳ ꓟ ꓠꓬ ꓟ-ꓓꓱ-ꓘꓷ ꓟꓬ ꓤꓶ ꓞꓳ ꓟꓳꓽ ꓟ ꓠꓬ ꓮ ꓡꓲ ꓟꓸ ꓔ ꓠꓬ ꓮꓸ ꓟꓲꓽ ꓕꓱ ꓟ ꓕꓱ ꓡꓱ ꓠ ꓠꓹ ꓗꓷ ꓕꓯ ꓬꓲ ꓔꓯ ꓦꓵꓻ ꓪꓴꓽ ꓡ ꓢꓴ ꓔꓯꓹ ꓪꓴꓽ ला ꓢꓴ ꓐꓯ ꓘꓶꓽ ꓔꓯ ꓬꓲ ꓜꓲ ꓐꓰ ꓠ ꓠꓹ ꓕꓯ ꓗꓸ ꓠꓯꓸ ꓪꓽ ꓱ ꓧ ꓫꓴ ꓦꓲ ꓢꓲ ꓟ ꓒꓬꓱꓼ ꓡ ꓗꓪ ꓛꓲ ꓪꓴ-ꓢ ꓡꓰ ꓛꓵꓽ ꓔꓴ ꓩꓴ ꓡ꓿ ꓮ ꓡꓲꓳ ꓐꓯ ꓠꓬ ꓟꓸ ꓔ ꓟ ꓟꓸ ꓘꓶꓽ ꓑꓱꓺ ꓔ ꓟ ꓑꓱꓺ ꓘꓶꓽ ꓔꓯ ꓠ ꓠꓹ ꓟ ꓑꓶꓸ ꓓꓴ ꓪꓴꓽ ꓡ ꓟꓴ ꓡ ꓢꓲ ꓠꓲ ꓗꓸ ꓠꓯꓸ ꓬꓲ-ꓢꓷ-ꓡꓰ ꓡ ꓞꓳ ꓮꓽ ꓦꓲ-ꓐꓬꓱ ꓡ ꓞꓳ ꓢꓯꓼ ꓟꓬ ꓚꓬꓴ ꓙ ꓢꓴ ꓪ ꓔꓲ ꓟ ꓓꓽ ꓟ ꓟꓲ ꓱ' ꓢꓲ ꓕꓱ ꓕꓱ ꓡꓱ ꓒꓬꓱꓼ ꓡ ꓠꓹ ꓪꓳ ꓫꓬꓹ ꓐꓷˍ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓤ ꓣꓳ ꓠꓱ ꓔꓯ ꓥ ꓟꓲ ꓬꓲ ꓖꓳ ꓡꓱ ꓟꓸ ꓠꓽ ꓟ ꓠꓬ ꓮꓸ ꓠꓬꓲꓽ ꓗꓪ ꓠꓬ ꓣꓳ ꓕꓯ ꓗꓳ ꓪꓴꓽ ꓡ ꓣꓳ ꓔꓯ ꓙꓱ ꓡ ꓥ꓿ ꓡ ꓐꓵ ꓗꓪ ꓟ ꓐꓯˍ ꓟ ꓡ ꓐꓵ ꓗꓪ ꓟ ꓣꓳ ꓕꓯ ꓗꓳ ꓤ ꓠꓱ ꓟ ꓠꓬ ꓣꓳ ꓕꓯ ꓟ ꓮ ꓚꓵ ꓚꓵ ꓐꓯ ꓥꓳ ꓐꓯ ꓠꓬ ꓙꓽ ꓧꓶꓹ ꓧꓶꓽ ꓖꓪ ꓕꓲ ꓙꓶꓻ ꓟ ꓛꓵꓸ ꓤ ꓠꓬ ꓮꓽ ꓘꓶꓸ ꓟꓸ ꓓꓽꓳ꓿ ꓪꓴꓸ ꓟ ꓪꓽ ꓙꓳ ꓕꓲ ꓗꓪ ꓙꓳ ꓛꓲ ꓡ ꓤ ꓠꓬ ꓦ ꓐ ꓠꓴ ꓔꓯ ꓡꓲ ꓚꓴꓹ ꓡ ꓢꓲ ꓥ꓿ ꓮ ꓟ ꓔꓯ ꓚꓴꓹ ꓓꓳ ꓤ ꓘꓶꓸ ꓟꓴ ꓚꓪ ꓥ ꓥ ꓜꓽ ꓠꓬꓲ ꓠꓬ ꓮ ꓟ ꓔꓯ ꓚꓴꓹ ꓡ ꓫꓵꓽ ꓥ꓿ ꓮꓸ ꓫꓵ ꓪꓴꓸ ꓠꓬꓲ ꓥ ꓐꓯ ꓔ ꓬꓲ ꓠꓯ ꓢꓯꓼ ꓖꓶ ꓙꓳˍ ꓥ꓿ ꓠꓴ ꓜꓽ ꓠꓽ ꓕꓲ ꓠꓶꓸ ꓔ ꓖꓶ ꓠꓲ ꓬꓲ ꓡꓯꓼ ꓪꓵꓽ ꓟ ꓖꓶ ꓠꓲ ꓗꓽ ꓗꓽ ꓔꓲ ꓔ ꓥꓳ ꓡꓯ ꓥ꓿ ꓕꓲ ꓕꓶꓹ ꓚꓴꓽ ꓡ ꓖꓶ ꓠꓽ ꓟꓵˍ ꓥꓳ ꓡꓯ꓿ ꓪꓴꓸ ꓡꓰ ꓔ ꓟ ꓑꓶꓸ ꓓꓴ ꓣꓳ ꓕꓯ ꓮꓽ ꓚꓵ ꓐꓰ ꓪꓽ ꓘꓴ ꓢꓲ ꓠꓲ ꓣꓳ ꓤ ꓣꓳ ꓠꓱ ꓔꓯˍ ꓟꓲ ꓟꓸ ꓤ ꓠꓹ ꓟ ꓟ-ꓓꓱ-ꓘꓷ ꓡꓰ ꓥ ꓟꓲ ꓱ-ꓢꓲ-ꓕꓱ ꓔꓯ ꓟꓸ ꓢꓲ ꓠꓲ ꓟꓸ ꓪꓴꓽ ꓡ ꓕꓯ ꓗꓸ ꓠꓯꓸ ꓬꓲ ꓜꓶꓻ ꓦꓬꓼ ꓠꓬꓲ ꓠꓯꓸꓼ ꓗꓪ ꓪꓴ-ꓢ ꓠꓲˍ ꓟꓲ ꓬꓲ ꓔꓯ ꓛꓵꓽ ꓔꓴ ꓣꓱꓽ ꓬꓯꓼ ꓡꓳ꓿ ꓫꓴ-ꓫ-ꓡꓳ-ꓒꓱ ꓮꓽ ꓙꓵ ꓗꓪ ꓐꓲ ꓡꓳꓹ ꓬꓰˍ ꓟ ꓥ ꓟꓲ ꓤ ꓟꓶ ꓤ ꓟ ꓱ-ꓢꓲ-ꓕꓱ ꓗꓷ ꓡꓰ ꓝꓴ ꓪꓴ-ꓢ ꓡꓰ ꓕꓱ ꓡꓱ ꓬꓰ ꓩꓴ ꓡ ꓕꓯ ꓪꓴ-ꓢ ꓟꓲ ꓓꓳꓽ ꓡꓰ ꓓꓳ ꓡ꓾ ꓮ ꓟ ꓟꓲ ꓓꓳꓽ ꓮꓽ ꓐꓽ ꓟꓲ ꓓꓳꓽ ꓡꓰ ꓓꓳ ꓡ ꓓꓴ ꓟ ꓕꓱ ꓡꓱ ꓗꓷ ꓡ ꓐꓷ꓿ ꓖꓳ ꓡꓱ ꓠꓬꓲ ꓟꓸ ꓠꓽ ꓟ ꓗꓪ ꓕꓽ ꓪꓴꓽ ꓧꓶ ꓔꓬ꓿ ꓮ ꓟꓶ ꓪꓴꓽ ꓧꓶˍ ꓟ ꓠꓬ ꓬꓲ ꓤ ꓤ ꓪꓴꓽ ꓧꓶ ꓢꓲꓽ ꓥ꓿ ꓫꓬꓹ ꓪꓴꓽ ꓪ ꓠꓬꓲ ꓤ ꓖꓴ ꓡꓯꓸ ꓗ ꓡ ꓕꓽ ꓢꓲ ꓠꓲ ꓕꓱ ꓪꓴꓻ ꓣꓳ ꓓꓯꓽ ꓢ ꓟꓴ ꓡ ꓕꓽ ꓢꓲ ꓠꓲ ꓠꓲꓹ ꓟ ꓫꓸ ꓗꓽ ꓓꓴ ꓟ ꓠꓽ ꓠꓲ ꓦ ꓟ ꓟꓯꓻ ꓟ ꓡꓰ ꓐꓰ ꓟꓯꓻ ꓠ ꓗꓹ ꓡ꓿ ꓮꓸ ꓫꓵ ꓪꓴꓸ ꓠꓬꓲ ꓥ ꓡ꓿ ꓕꓽ ꓙꓰ ꓐꓯ ꓙꓰ ꓪ꓾ ꓕꓽ ꓬꓰ ꓐꓯ ꓬꓰ ꓪ꓾ ꓬꓽ ꓟ ꓕꓽ ꓤ ꓐꓯ ꓤ ꓪ꓾ ꓠꓬꓲ ꓫꓵꓽ ꓙꓳ ꓖꓳ ꓫꓵꓽ ꓥꓳ ꓙꓳ ꓫꓵꓽ ꓪꓴꓻ ꓕꓲ ꓗ ꓡ ꓕꓽ ꓠꓽ ꓠꓲ ꓠꓲꓹ ꓟ ꓛꓵꓽˍ ꓟ ꓠꓲꓹ ꓟ ꓫꓸ ꓟ ꓠꓽ ꓠꓲ ꓓꓳꓽ ꓙꓽ ꓫꓵ ꓕꓲ ꓧꓪ ꓟ ꓮꓽ ꓐꓽ ꓟ ꓣꓱꓽ ꓢꓴ ꓕꓱ ꓡꓱ ꓗꓷ ꓡ ꓘꓴ ꓥ꓿ ꓖꓳ ꓡꓱ ꓥ ꓟ ꓑꓶꓸ ꓓꓴ ꓞꓲ ꓣꓳˍ ꓕꓯ ꓡꓰ ꓟꓸ ꓠꓽ ꓟ ꓤ ꓠꓱ ꓔꓯ ꓟꓸ ꓠꓽ ꓟ ꓬꓲ ꓚꓵꓹ ꓐꓰ ꓮꓽ ꓠꓱ ꓗꓪ ꓟ ꓟꓽ ꓓꓵ ꓘꓶꓻ ꓡꓰ ꓥ ꓟꓲ ꓬꓲ ꓮꓸ ꓟꓲꓽ ꓡꓰ ꓐꓰ ꓚꓬꓹ ꓤ ꓦ ꓟ ꓵ ꓢꓲ ꓕꓲ ꓔꓯ ꓟꓸ ꓟ ꓑꓶꓸ ꓓꓴ ꓕꓱ ꓡꓱ ꓗꓷ ꓡ ꓐꓷ꓿ ꓮꓸ ꓟ ꓠꓬꓲ ꓣꓳ ꓕꓲ ꓣꓳ ꓢ ꓣꓳ ꓕꓲ ꓣꓳ ꓠꓬ ꓬ-ꓗꓴ ꓔꓯ ꓟꓳꓸ ꓡꓳꓸ ꓠꓬꓲ ꓠꓲꓹ ꓫꓵˍ ꓥ꓿ ꓬ-ꓗꓴ ꓬꓲ ꓚꓰ ꓬꓲ ꓪꓴꓸ ꓕꓳ ꓶ 27 ꓕꓱ 8 ꓝꓲꓸ ꓗꓪ ꓐꓰ 13 ꓝꓲꓸ ꓗꓪ ꓛꓲ꓿ ꓕꓲ ꓗꓪ ꓬꓲ ꓚꓰ ꓬꓲ ꓪꓴꓸ ꓕꓳ ꓶ 25 ꓕꓱ 23 ꓝꓲꓸ ꓗꓪ ꓠꓽ ꓠꓲ ꓞꓳ ꓡꓱ ꓒ ꓞꓳ ꓡꓱ ꓟ ꓥ ꓙꓳ ꓜꓽ ꓐꓱ ꓘꓹ ꓕꓱ ꓟ ꓖꓶ ꓮ ꓕꓽ ꓟ ꓚꓰ꓿ ꓞꓳ ꓡꓱ ꓗꓷ ꓡꓰ ꓟ ꓑꓶꓸ ꓓꓴ ꓪꓴ-ꓢ ꓔꓯ ꓓꓰꓽ ꓓꓰꓽ ꓕꓽ ꓠꓽ ꓠꓲ ꓛꓽ ꓛꓽ ꓔꓲ ꓜꓽ ꓠꓱ ꓖꓶ ꓡꓳ ꓙꓳ꓿ ꓜꓽ ꓠꓱ ꓖꓶ ꓖꓶ ꓡ ꓠꓬꓲ ꓦꓲ ꓟ ꓘꓴꓽ ꓗꓪ ꓠꓽ ꓠꓲ ꓓꓶꓽ ꓡꓯꓽ ꓘꓳˍ ꓟ ꓑꓲꓹ ꓡꓯꓽ ꓘꓳˍ ꓟ ꓟꓴꓽ ꓙꓳ ꓙꓳ ꓚꓴ ꓡꓯꓽ ꓘꓳˍ ꓟ ꓮ ꓡꓲ ꓠꓹ ꓟꓽ ꓓ꓿ ꓒꓯꓹ ꓪꓴ-ꓢ ꓟꓽ ꓖꓲ ꓡꓳ ꓡꓰ ꓗꓷ ꓠꓴ ꓖꓶ ꓥ ꓔꓯ ꓜꓽ ꓕꓲ ꓣꓳ ꓖꓶ ꓖꓶ ꓡ ꓠꓲ ꓗꓷ ꓑꓲꓹ ꓡꓰ ꓤ ꓑꓲꓹ ꓡꓰ ꓔꓲ ꓠꓬ ꓔꓬ ꓦꓲ ꓟ ꓖꓶ ꓧꓹ ꓬꓰ ꓖꓳ ꓡ ꓪ ꓐꓯ ꓠꓴ ꓟ ꓕꓱ ꓡꓱ ꓔ ꓪ꓿ ꓪꓴ-ꓢ ꓔꓯ ꓠ ꓠꓬꓲ ꓠꓬꓲ ꓕꓽ ꓮ ꓡꓲ ꓐꓯˍ ꓐꓰ ꓕꓽ ꓠꓴ ꓦꓲ ꓫꓵꓽ ꓗꓪ ꓠꓬ ꓠꓬꓲ ꓫꓵꓽ ꓓꓯꓹ ꓥ꓿ ꓪꓴ-ꓢ ꓟ ꓠꓽ ꓠꓲ ꓣꓳ ꓢꓴ ꓔꓯ ꓣꓱꓽ ꓙ ꓡ ꓗꓷ ꓡꓰˍ ꓥꓳ꓿ ꓪꓴ-ꓢ ꓠꓲ ꓪꓴꓸ ꓐꓯ ꓦꓴ ꓬꓰ ꓠꓯ ꓗꓪ ꓜꓽ ꓐꓱ ꓘꓹ ꓔꓯ ꓪꓴꓸ ꓡꓰ ꓟꓸ ꓦ ꓐꓷˍ꓿ ꓪꓴꓸ ꓟ ꓠꓬ ꓬꓲ ꓚꓰꓹ ꓪꓴꓸ ꓕꓳ 25 ꓕꓱ 23 ꓝꓲ ꓠꓯꓸꓼ ꓗꓪ ꓖꓳ ꓡꓱ ꓗꓹ ꓟ ꓑꓶꓸ ꓓꓴ ꓠꓴ ꓞꓳ ꓫꓵꓽ ꓠꓬꓲꓽ ꓫꓵꓽ ꓓꓯꓹ ꓥ꓿ ꓪꓴ-ꓢ ꓠꓬ ꓣꓳ ꓢꓲ ꓔꓯ ꓣꓱꓽ ꓙ ꓠ ꓗꓷ ꓡꓰˍ ꓥꓳ ꓟ ꓐꓰ ꓟꓸ ꓔ ꓕꓯ ꓬꓲ ꓟꓽ ꓟ ꓠꓬ ꓖꓳ ꓟ ꓔꓯ ꓚꓵꓸ ꓡꓳꓸ ꓫꓵꓽ꓾ ꓪꓴ-ꓢ ꓐꓯ ꓘꓶꓽ ꓔꓯ ꓚꓵꓸ ꓡꓳꓸ ꓫꓵꓽ꓿ ꓬ-ꓗꓴ ꓟꓸ ꓟꓲ ꓔꓯ ꓔꓱꓹ ꓠꓬꓹ ꓕꓯ ꓠꓬ ꓬ-ꓗꓴ ꓔꓯ ꓟꓽ ꓙꓲˍ ꓟ ꓕꓲ ꓛꓱꓽ ꓗꓪ ꓡꓰ ꓔꓱꓹ ꓟꓳꓻˍ ꓥ꓿ ꓞꓳ ꓗꓶꓸ ꓒ ꓞꓳ ꓖꓳ ꓒ ꓕꓱ ꓡꓱ ꓢꓪꓸ ꓟꓶ ꓓ꓿ ꓖꓳ ꓡꓱ ꓥ ꓟꓲ ꓚꓽ ꓚꓽ ꓐꓯ ꓕꓽ ꓬ-ꓗꓴ ꓕꓲ ꓟ ꓙꓵꓹ ꓫꓵꓽ ꓥ ꓐꓷ꓾ ꓙꓵꓹ ꓫꓵꓽ ꓥ ꓐꓯ ꓕꓽ ꓠꓬ ꓮ ꓟ ꓘꓶꓽ ꓔꓯ ꓠ ꓠꓹ ꓪ ꓫꓵꓽ꓿ ꓮ ꓟ ꓐꓯ ꓮ ꓟ ꓐꓯ ꓘꓶꓽ ꓔꓯ ꓙꓲ ꓙꓲ ꓠ ꓠꓹ ꓢꓴ ꓟ ꓬ-ꓗꓴ ꓥ ꓐꓷ꓿ ꓮꓸ ꓫꓵ ꓪꓴꓸ ꓠꓬꓲ ꓠ ꓠꓹ ꓬꓲ ꓐꓹ ꓐ ꓠꓲ ꓠꓬ ꓬꓲ ꓤ ꓬꓰ-ꓢꓴ ꓔꓯ ꓠꓬ ꓶꓼ ꓥꓳꓽ ꓙꓱꓽ ꓖꓶ ꓠꓹ ꓟ ꓬꓲ ꓙꓵꓻ ꓛꓲ ꓡ ꓪ꓿ ꓮꓽ ꓐꓽ ꓫꓵꓻ ꓡ ꓓꓴ ꓬꓰ ꓠꓻ ꓑꓳ ꓐꓳ ꓡꓰ ꓖꓳ ꓠꓬ ꓢꓶꓽ ꓠꓬꓲ ꓟꓽ ꓟꓳꓻ ꓡꓰ ꓖꓳ꓿ ꓮ ꓡꓲ ꓥ ꓟ ꓑꓶꓸ ꓓꓴ ꓥ ꓜꓽ ꓶꓼ ꓥꓪ ꓙꓱꓽ ꓦ ꓠꓲ ꓐꓯ ꓧꓪꓽ ꓧꓪ ꓧꓪꓽ ꓟ ꓧꓪ ꓐꓯ ꓙꓳ꓿ ꓮ ꓕꓯ ꓟ ꓟ ꓬꓲ ꓖꓳ ꓢ ꓫꓵ ꓗꓴ ꓐꓽ ꓙꓳ ꓠ ꓠꓹ ꓠꓬ ꓐꓷ꓿ ꓥ ꓜꓽ ꓪꓴ-ꓢ ꓠꓲ ꓐꓯ ꓟ ꓠꓬ ꓪꓴ-ꓢ ꓟꓽ ꓢꓲ ꓣꓳ ꓢꓴ ꓔꓯ ꓣꓱꓽ ꓙ ꓠ ꓗꓷ ꓡꓰ ꓐꓯ ꓟ ꓠꓬꓲꓸ ꓟꓬ ꓣꓱꓽ ꓖꓯ ꓪꓴ-ꓢ ꓟ ꓔꓯ ꓙꓵꓽ ꓪ ꓟ ꓖꓶ ꓩꓴ ꓡ ꓓꓴ ꓬꓲ ꓡꓲ ꓐꓯ ꓢꓲ ꓠꓲ ꓟ ꓟ ꓠꓲ ꓬ-ꓗꓴ ꓔꓯ ꓖꓪ ꓙꓱ ꓪ꓿ ꓬ-ꓗꓴ ꓥ ꓜꓳꓽ ꓠꓲꓹ ꓞ ꓬꓰ꓿ ꓮꓸ ꓛꓲ ꓕꓲ ꓟ ꓢꓲ ꓔꓯ ꓡꓯ ꓮ ꓟ ꓠꓲ ꓮ ꓡꓲ ꓐꓯ ꓠꓬ ꓖꓳ ꓡꓱ ꓠ ꓠꓹ ꓥ ꓜꓳ꓿ ꓠꓴ ꓒ ꓠꓲ ꓶꓼ ꓥꓳꓽ ꓟ ꓠꓬ ꓠꓹ ꓬꓲꓼ ꓔꓯ ꓙꓱꓽ ꓓꓴ ꓬꓰ ꓪ ꓕꓱ ꓡꓱ ꓐꓯ ꓙꓳ꓿ ꓪꓴꓸ ꓕꓽ ꓮ ꓠꓯ ꓮ ꓟꓳ ꓥꓪ ꓡꓰ ꓬꓰ ꓢꓲ ꓮ ꓬꓲꓼ ꓠꓽ ꓬꓲ ꓟꓵ ꓐꓲꓽ ꓡꓰ ꓡꓲꓽ ꓣꓳ ꓡꓯ꓾ ꓥꓪ ꓠꓽ ꓟꓽ ꓣꓳ ꓟ ꓮ ꓡꓲ ꓢꓲ ꓮ ꓐ ꓠꓲ ꓥꓪ ꓔꓯ ꓕꓱ ꓡꓱ ꓫꓱꓽ ꓡ ꓕꓽ ꓥꓪ ꓔꓯ ꓞꓳ ꓗꓶꓸ ꓐꓯ ꓡ ꓥꓳ ꓡꓯ꓿ ꓪꓴꓸ ꓕꓽ ꓥꓪ ꓡꓰ ꓬꓰ ꓕꓯ ꓐꓯ ꓪ꓿ ꓟꓽ ꓛꓲ ꓟꓽ ꓛꓲ ꓮ ꓟ ꓠꓲ ꓢꓪꓸ ꓒ ꓓꓶꓽ ꓓꓴ ꓥ꓾ ꓮ ꓟ ꓠꓲ ꓫꓬꓹ ꓓꓴ ꓥ ꓐꓯ ꓢꓲ ꓠꓲ ꓮ ꓣꓳ ꓙꓲꓽ ꓥ ꓡ ꓧꓪꓽ ꓙꓲꓽ ꓙꓲꓽ ꓟ ꓕꓱ ꓡꓱ ꓟꓴ ꓕꓱ ꓗꓪ ꓗꓪ ꓩꓴ ꓡ꓾ ꓳ' ꓟꓶꓽ ꓮ ꓬꓰ ꓗꓪ ꓩꓴ ꓡ꓾ ꓬꓲ-ꓢꓴ ꓐꓯ ꓞꓲ ꓟ ꓖꓶ ꓗꓪ ꓩꓴ ꓡ꓿ ꓠꓴ ꓒ ꓥ ꓠꓴ ꓔꓯ ꓙꓱꓽ ꓥ ꓐꓯ ꓠꓬ ꓮ ꓟ ꓔꓯ ꓶꓻ ꓡꓰ ꓝꓲ ꓐꓯ ꓠꓴ ꓟ ꓥ ꓬꓲ ꓟ ꓥ ꓟꓲ ꓬꓲ ꓜꓽ ꓐꓱ ꓟ ꓕꓱ ꓡꓱ ꓫꓵꓻ ꓘꓽ ꓘꓽ ꓗꓪ ꓛꓲ ꓠꓯ ꓕꓱ ꓡꓱ ꓪꓴꓸ ꓡꓰ ꓓꓵꓽ ꓙꓽ ꓢꓲ ꓠꓲ ꓥ ꓜꓽꓳ ꓬ-ꓗꓴ ꓠꓴ ꓔꓯ ꓙꓱꓽ ꓡ ꓥ ꓐꓯ ꓮ ꓟ ꓔꓯ ꓢꓲ ꓬꓯꓼ ꓡ ꓝꓲ ꓥ ꓠꓴ ꓔꓯ ꓕꓽ ꓬꓯꓼ ꓝꓲ ꓐꓯ ꓠꓴ ꓟ ꓕꓱ ꓡꓱ ꓐꓯ ꓩꓴ ꓡ ꓪ꓿ ꓕꓱ ꓡꓱ ꓐꓯ ꓕꓯ ꓬꓲ ꓟ ꓘꓶꓽ ꓔꓯ ꓠ ꓠꓹ ꓢꓲ ꓠꓬꓲ ꓬꓲ ꓐꓹ ꓐ ꓜꓽ ꓟꓲ ꓠꓸ ꓠꓸ ꓮꓽ ꓘꓶꓸ ꓜꓽ ꓙꓲ ꓠ ꓜꓽ ꓕꓲ ꓟ ꓫꓬꓹ ꓢꓲ ꓮ ꓐꓽꓳ ꓔꓯꓹ ꓡ ꓪ꓿ ꓐꓯ ꓓꓴ ꓟ ꓐꓯ ꓬꓲ ꓪꓽ ꓬꓰ ꓬꓲ ꓒ ꓠꓬ ꓢꓲ ꓠꓬꓲ ꓟꓽ ꓟꓳꓻ ꓬꓰ ꓜꓽ ꓠꓬꓲ ꓠꓬ ꓬꓲ ꓟ ꓠꓬ ꓮ ꓕꓯ ꓥ ꓟꓲ ꓬꓲ ꓐꓹ ꓐ ꓔꓯ ꓜꓽ ꓚ ꓪꓴꓽ ꓚ ꓖꓶ ꓢꓴ ꓥ ꓠꓬꓲ ꓮ ꓡꓲ ꓢꓲ ꓬꓲ ꓐꓹ ꓐ ꓜꓽ ꓠꓲꓹ ꓫꓵˍ ꓟ ꓢꓷꓸ ꓟ ꓑꓶꓸ ꓓꓴ ꓮꓸ ꓓꓲꓽ ꓜꓽ ꓟꓲ ꓠ ꓚ ꓩꓴ ꓡ ꓕꓽ ꓜꓽ ꓬꓲ ꓜꓽ ꓗꓷ ꓪ꓿ ꓮ ꓐꓶ ꓠꓴ ꓢꓯꓼ ꓠ ꓠꓹ ꓐꓯ ꓬ-ꓗꓴ ꓢꓯꓼ ꓔ ꓡꓳ꓿ ꓮ ꓐ ꓑ ꓕꓬ ꓡꓯꓼ ꓠꓬ ꓫꓱꓽ ꓠꓬ ꓠꓲ ꓐꓯ ꓕꓯ ꓫꓱꓽ ꓠꓬ ꓐꓯ ꓮ ꓗꓪ ꓫꓱꓽ ꓡ ꓬꓲ ꓟꓵ ꓐꓲ ꓡꓰ ꓡꓰ ꓮ ꓥꓪ ꓜꓽ ꓫꓱꓽ ꓥ ꓔꓲ ꓔ ꓪ꓿ ꓬꓲ ꓐꓵꓽ ꓟ ꓞꓲ ꓠꓵ ꓠꓬꓲ ꓥꓳ ꓐꓯ ꓠꓬ ꓐꓴ ꓞꓶꓽ ꓟ ꓠꓬ ꓬꓲ ꓬꓲꓼ ꓐꓴ ꓞꓶꓽ ꓟ ꓗꓪ ꓦ ꓟ ꓑꓶꓸ ꓓꓴ ꓮ ꓬꓰ-ꓢꓴ ꓐꓵꓽ ꓔꓲ ꓞꓲꓼ ꓠꓬ ꓢꓯꓼ ꓟ ꓥꓳ ꓐꓯ ꓠꓽ ꓠꓲ ꓬ-ꓗꓴ ꓢꓯꓼ ꓔꓲ ꓔ ꓚꓬꓹ ꓟ ꓠꓽ ꓪꓴꓸ ꓡꓰ ꓥ ꓟꓲ ꓞꓳ ꓟꓳꓽ ꓟꓳꓽ ꓠꓬ ꓜꓲꓻ ꓡꓰ ꓟ ꓑꓶꓸ ꓓꓴ ꓪꓴꓸ ꓗꓪ ꓙꓱꓽ ꓗꓷꓳ꓿ ꓕꓱ ꓡꓱ ꓶꓼ ꓥꓳꓽ ꓙꓱꓽ ꓪ ꓡꓰ ꓟ ꓕꓱ ꓟ ꓠꓬ ꓮ ꓟ ꓔꓯ ꓠ ꓠꓹ ꓟ ꓑꓶꓸ ꓓꓴ ꓥ꓿ ꓮ ꓟ ꓐꓯ ꓘꓶꓽ ꓔꓯ ꓟꓽ ꓠ ꓠꓹ ꓢꓲ ꓙꓳ ꓢꓲ ꓠꓲ ꓘꓰꓹ ꓠꓬ ꓢꓲ ꓠꓲ ꓦ ꓐꓽ ꓠꓲ ꓥ ꓔꓯ ꓶꓼ ꓥꓳꓽ ꓠꓽ ꓟꓽ ꓢꓷꓸ ꓟꓽ ꓙꓲ ꓟ ꓢꓲ ꓙꓱꓽ ꓡ ꓙꓱꓽ ꓪ ꓡ ꓡꓰ ꓟꓽ ꓢꓷꓸ ꓞꓳ ꓗꓶꓸ ꓐꓯ ꓡ ꓡꓰ ꓟꓽ ꓢꓷꓸ ꓐꓯ ꓚꓬ ꓐꓯ ꓬ-ꓗꓴ ꓶꓼ ꓥꓳꓽ ꓟꓽ ꓪ ꓡꓰ꓿ ꓖꓳ ꓡꓱ ꓥ ꓟꓲ ꓬꓲ ꓟꓹ ꓟ ꓔꓯ ꓠ ꓠꓹ ꓟ ꓑꓶꓸ ꓓꓴ ꓬ-ꓗꓴ ꓠꓬ ꓬꓲ ꓜꓶꓻ ꓦꓬꓼ ꓠꓬꓲ ꓗꓪ ꓶꓼ ꓥꓳꓽ ꓙꓱꓽ ꓪ ꓡꓰ ꓢꓲ ꓠꓬꓲ ꓞꓳ ꓪꓴꓽ ꓓꓽ ꓟ ꓞꓳ ꓪꓴꓽ ꓓꓽ ꓟ ꓞꓳ ꓫꓵꓽ ꓓꓽ ꓟ ꓞꓲ ꓠꓬꓲꓽ ꓫꓵꓽ ꓟ ꓒꓵꓽ ꓒ ꓞꓳꓹ ꓟꓶ ꓒꓬꓱꓼ ꓡꓳ꓿ ꓖꓳ ꓡꓱ ꓥ ꓟ ꓑꓶꓸ ꓓꓴ ꓐꓯ ꓠꓲꓹ ꓫꓸ ꓟ ꓕꓱ ꓟ ꓠꓬ ꓞꓲ ꓣꓳˍ ꓟ ꓤ ꓠꓱ ꓐꓴ ꓠꓬ ꓮ ꓟ ꓘꓶꓽ ꓕꓯ ꓬꓲ ꓜꓶꓸ ꓐꓰ ꓠ ꓠꓹ ꓠꓽ ꓟ ꓠꓬ ꓣꓳ ꓚꓲ ꓥ꓿ ꓮ ꓡꓲ ꓥ ꓟꓲ ꓟꓲꓽ ꓟꓲ ꓟ ꓠꓬ ꓮ ꓟ ꓟꓶꓸ ꓕꓯ ꓟꓳꓻ ꓥ꓿ ꓑ ꓢꓴ ꓑꓶ ꓗ ꓐꓯˍ ꓟ ꓔꓳꓹ ꓜꓳꓽˍ ꓟ ꓫꓵꓽ ꓪꓴ ꓥ ꓕ ꓑꓳꓸ ꓠꓬ ꓮ ꓟ ꓔꓳꓹ ꓜꓳꓽ ꓦ ꓥ꓿ ꓤ ꓠꓱ ꓐꓴ ꓠꓬ ꓮ ꓠꓬꓲ ꓓꓻ ꓥ ꓟꓲ ꓪꓴꓸ ꓠꓬꓲ ꓡꓯꓼ ꓕꓲ ꓟꓲꓽ ꓟ ꓟꓽ ꓔꓳꓹ ꓜꓳꓽˍ ꓢꓲ ꓢꓴ ꓔꓯ ꓓꓶꓽ ꓡꓯꓽ ꓘꓳ ꓥꓳꓽ ꓟ ꓮ ꓠꓬꓲ ꓢꓴ ꓔ ꓥ ꓟꓲ ꓠꓬꓲꓽ ꓢ ꓧꓪꓸ ꓛꓲ ꓟꓽ ꓓꓶꓽ ꓡꓯꓽ ꓘꓳ ꓠꓬ ꓢꓴ ꓔꓯ ꓧꓪꓸ ꓘꓴ ꓥꓳ ꓠꓴ ꓕꓽ ꓓꓵꓽ ꓙ꓿ ꓞꓳ ꓮ ꓡꓲ ꓬꓰ ꓡ ꓓꓴ ꓟ ꓬꓲ ꓮ ꓡꓲ ꓚꓬ ꓡ ꓓꓴ ꓟ ꓮ ꓡꓲ ꓕ ꓡ ꓓꓴ ꓟ ꓣꓳ ꓟꓽ ꓢꓷ꓿ ꓖꓳ ꓡꓱ ꓥ ꓟ ꓑꓶꓸ ꓓꓴ ꓮ ꓟ ꓠꓽ ꓠꓲ ꓪꓴꓸ ꓡꓰ ꓢꓷꓸ ꓔ ꓟ ꓑꓶꓸ ꓓꓴ ꓢꓲꓽ ꓣꓳ ꓟ ꓞꓳ ꓡꓯꓸ ꓪꓽ ꓡꓯꓸ ꓤ ꓐꓴ ꓦꓲ ꓟꓽ ꓧꓪꓸ ꓢꓲꓽ ꓢꓴ ꓐꓴ ꓥ ꓟꓲ ꓟꓹ ꓟ ꓘꓶꓽ ꓔꓯ ꓠ ꓠꓹ ꓠꓹ ꓟ ꓠꓬ ꓣꓳ ꓚꓲ ꓥ꓿ ꓣꓳ ꓜꓶꓻ ꓦꓬꓼ ꓠꓬꓲ ꓠꓯꓸꓼ ꓗꓪ ꓕꓲ ꓣꓳ ꓣꓳ ꓠꓬ ꓬꓲ ꓩꓯꓼ ꓗꓷ ꓠꓲꓹ ꓫꓵ ꓡ ꓤ ꓖꓴ ꓤ ꓡꓯꓸ ꓞꓲ ꓥꓪꓽ ꓘꓳꓼ ꓒꓳꓹ ꓡ ꓕꓽ ꓠꓬ ꓩꓯꓼ ꓗꓷ ꓠꓲꓹ ꓫꓵ ꓡ ꓕꓽ ꓠꓯ ꓠꓴ ꓩꓯꓼ ꓗꓷ ꓟ ꓖꓶ ꓠꓴ ꓟ ꓡꓰ ꓟꓸ ꓖꓴ꓿ ꓮ ꓟꓳ ꓥꓪ ꓖꓳ ꓣꓳ ꓟ ꓔꓯ ꓮ ꓔꓯ ꓠꓲꓹ ꓘꓴꓽ ꓠꓲꓹ ꓠꓵ ꓔꓲ ꓔ ꓥ꓿ ꓮ ꓕꓯ ꓬꓲ ꓟ ꓠꓲ ꓗꓷ ꓚꓬꓹ ꓙ ꓝꓲ ꓚꓬꓹ ꓙ ꓝꓲ ꓥ ꓜꓽꓳ ꓕꓱ ꓟ ꓠꓽ ꓕꓲ ꓡꓰ ꓗ ꓡ ꓠ ꓔ ꓥ ꓥ ꓟꓲꓽꓳ ꓕꓲ ꓦꓲ ꓟ ꓗꓪ ꓬꓲ ꓕꓯ ꓕꓲ ꓡꓰ ꓗ ꓡ ꓠ ꓔ ꓥ ꓐꓯ ꓟꓬ ꓢꓶꓽ ꓟ ꓠꓯ ꓣꓳ ꓠꓬ ꓕꓲ ꓗꓪ ꓟꓳꓻ ꓥꓳ꓿ ꓮ ꓟ ꓠꓽ ꓠꓲ ꓗꓳꓸ ꓢ ꓣꓳ ꓪꓴꓸ ꓡꓰ ꓟꓳꓻ ꓟ ꓑꓶꓸ ꓓꓴ ꓮꓸ ꓫꓵ ꓗꓪ ꓥ ꓟꓲ ꓦꓲ ꓙꓳ ꓚꓱꓹ ꓗꓪ ꓙꓳ ꓚꓱꓹ ꓔꓯ ꓥ ꓟꓲ ꓕꓱ ꓡꓱ ꓬꓰ ꓡꓯ ꓐꓯ ꓓꓴ ꓟ ꓪꓴꓸ ꓟ ꓥ ꓟꓲ ꓞꓳ ꓡꓯꓸ ꓐꓴ ꓔꓯ ꓢꓯꓼ ꓖꓶˍ ꓟ ꓥ꓿ ꓕꓱ ꓡꓱ ꓟꓽ ꓞꓲ ꓣꓴ-ꓕꓱ ꓕꓳ ꓶ 1 ꓕꓱ 16 ꓝꓲ ꓠꓯꓸꓼ ꓗꓪ ꓡꓳꓸ ꓠꓬ ꓕꓯ ꓣꓴ-ꓕꓱ ꓐꓯˍ ꓟ ꓠꓬ ꓟꓳꓼ ꓐꓶꓽ ꓟ ꓥ꓾ ꓐꓶꓽ ꓟ ꓥ꓿ ꓐꓶꓽ ꓟ ꓥ ꓢꓲ ꓠꓬꓲ ꓠꓽ-ꓳ-ꓟꓲ ꓬꓲ ꓤ ꓠꓬꓲꓽ ꓫꓵꓸ ꓙꓳ ꓢꓲ ꓠꓬꓲ ꓥ ꓟꓳꓼ ꓐꓶꓽ ꓟꓵꓽ ꓗꓪ ꓙꓰ ꓕꓯ ꓖꓳ ꓗꓪ ꓦꓲ ꓧꓪ ꓗꓪ ꓧꓪ ꓣꓳ ꓟꓽ ꓦ ꓡꓱ ꓢꓴ ꓟꓳꓼ ꓐꓶꓽ ꓟ ꓣꓴ-ꓕꓱˍ ꓐꓰ ꓠꓱꓸ ꓐꓯꓼ ꓕꓲ ꓣꓳ ꓳ-ꓪꓲ-ꓩ ꓐꓯ ꓥ ꓪ ꓕꓲ ꓣꓳ ꓧꓪ ꓔ ꓪ꓿ ꓪꓴꓸ ꓕꓽ ꓠꓬ ꓮ ꓡꓲ ꓗꓷ ꓡꓰ ꓥ ꓪꓽ ꓢꓲ ꓞꓳ ꓑ ꓤ ꓠꓬꓲꓽ ꓣꓳ ꓡꓰ ꓖꓽ ꓓꓽ ꓫꓵ ꓬꓲ ꓦꓲ ꓢꓲ ꓒꓽ ꓖꓶ ꓫꓵ ꓕꓯ ꓬꓲ ꓛꓲꓽ ꓟ ꓠꓬꓲꓽ ꓟ ꓜꓰ ꓡꓰ ꓬꓲ ꓟꓹ ꓟ ꓜꓰ ꓡꓰ ꓢ ꓟꓸ ꓡ ꓓꓰꓽ ꓜꓰ ꓡꓰ ꓕꓽ ꓮ ꓡꓲ ꓟꓽ ꓬꓲ ꓪ꓿ ꓐꓱ-ꓡꓱ-ꓦꓱ ꓗꓪ ꓡꓽ ꓬꓰ ꓠ ꓡꓳꓽ ꓥꓳ ꓕꓲ ꓛꓳꓽ ꓟ ꓠꓯ ꓐꓯ ꓢꓲ ꓠꓲ ꓡꓽ ꓡ ꓓꓴ ꓬꓰ ꓕꓯ ꓬꓲ ꓟꓹ ꓟ ꓠꓲ ꓐꓯ ꓖꓶ ꓠꓽ-ꓳ-ꓟꓲ ꓠꓲ ꓐꓯ ꓖꓶ ꓟ ꓠꓬ ꓮ ꓡꓲ ꓐꓯ ꓮ ꓟꓲꓽꓳ ꓠꓴ ꓫꓵꓽ ꓠꓴ ꓪꓴꓽ ꓙ ꓔꓬ ꓔꓬ ꓦꓲ ꓢꓲ ꓒꓽ ꓖꓶ ꓫꓵꓻ ꓖꓳ ꓡ꓿ ꓮ ꓟꓶ ꓮ ꓡꓲ ꓬꓰ ꓟꓽ ꓠꓺꓳ ꓡ꓿ ꓮ ꓟꓶ ꓥꓪ ꓤ ꓖꓴ ꓕꓲ ꓟ ꓧꓪ ꓤ ꓤ ꓠꓱ ꓫꓴ ꓡ ꓚꓬꓹ ꓐꓯ ꓖꓶ ꓠꓴ ꓪꓽ ꓦꓲ ꓢꓲ ꓒꓽ ꓬꓰ ꓠꓹ ꓟ ꓖꓶ ꓒꓬꓱꓼ ꓡ ꓟꓽ ꓓ ꓪ꓿ ꓥꓪ ꓖꓶ ꓟꓳꓽ ꓡꓰ ꓟꓳꓽ ꓬꓰ ꓪ꓿ ꓖꓳ ꓡꓱ ꓠꓬꓲ ꓤ ꓦꓵ ꓡ ꓓꓴ ꓖꓶ ꓟꓽ ꓥ ꓪ꓿ ꓦꓲ ꓠꓬꓲ ꓡ ꓬꓰ ꓡ ꓬꓰ ꓐꓯ ꓕꓯ ꓕꓲ ꓣꓳ ꓟ ꓡ ꓣꓳ꓿ ꓠꓬꓲ ꓣꓳ ꓕꓲ ꓣꓳ ꓟ ꓠꓽ ꓣꓳ ꓕꓱ ꓕꓲ ꓟ ꓠꓽ ꓠꓯ ꓮ ꓡꓲ ꓡꓰ ꓡ ꓬꓰ ꓟꓽ ꓫꓳ꓿ ꓬꓲ ꓮꓽ ꓠꓬꓲ ꓬꓲ ꓚ ꓟ ꓔꓯ ꓮꓽ ꓘꓶꓸ ꓠꓲꓹ ꓟ ꓘꓳ ꓠꓲꓹ ꓟ ꓛꓵꓽ ꓮ ꓟꓳ ꓠꓴ ꓫꓵꓻ ꓖꓴ ꓪ ꓥꓪ ꓫꓵꓻ ꓥ꓾ ꓠꓴ ꓔꓵꓸ ꓖꓴ ꓪ ꓥ ꓔꓵꓸ ꓥ꓾ ꓠꓴ ꓫꓵꓽ ꓠꓴ ꓪꓴꓽ ꓠꓬ ꓥꓪ ꓫꓵꓽ ꓥ ꓪꓴꓽ ꓥ꓾ ꓠꓴ ꓪꓴ-ꓢ ꓠꓬ ꓥ ꓪꓴ-ꓢ ꓥ꓿ ꓮ ꓡꓲ ꓥ ꓟꓲ ꓠꓴ ꓥ ꓔꓯ ꓟꓽ ꓫꓵꓻ ꓕꓽ ꓡꓰ ꓥ ꓔꓯ ꓕꓽ ꓖꓼ ꓕꓽ ꓧꓹ ꓬꓲ ꓝꓲ ꓡꓯ꓿ ꓫꓵꓻ ꓡꓰ ꓢꓯꓸ ꓡꓰ ꓠꓴ ꓦ ꓡꓱˍ ꓟ ꓪꓴ-ꓢ ꓔꓯ ꓥꓪ ꓦ ꓡꓱˍ ꓥꓳ꓾ ꓠꓴ ꓔꓵꓸ ꓖꓴ ꓪ ꓥꓪ ꓔꓵꓸ ꓥꓳ꓿ ꓮ ꓡꓲ ꓖꓶ ꓠꓴ ꓔꓯ ꓠꓬ ꓕꓲ ꓞꓲꓼ ꓕꓲ ꓑ ꓟꓽ ꓧꓹ꓿ ꓕꓱ ꓡꓱ ꓣꓳ ꓕꓱ ꓠꓯꓸꓼ ꓗꓪ ꓕꓱ ꓡꓱ ꓗꓷ ꓡꓰ ꓐ꓿ ꓕꓱ ꓟ ꓫꓵꓽ ꓪꓴꓸ ꓠꓬꓲ ꓗꓷ ꓡꓰ ꓥ ꓐꓯ ꓕꓯ ꓬꓲ ꓟꓹ ꓟ ꓑꓯꓹ ꓔꓯ ꓠ ꓠꓹ ꓟ ꓑꓶꓸ ꓓꓴ ꓬꓲ ꓟꓹ ꓟ ꓑꓯꓹ ꓬꓲ ꓙꓵꓻ ꓚꓱꓹ ꓙꓵꓻ ꓠꓲꓹ ꓮꓽ ꓙꓵ ꓟ ꓪꓴ-ꓢ ꓔꓯ ꓙꓳ ꓒꓵꓽˍ ꓟ ꓬꓳ-ꓕꓱ ꓠꓯꓸꓼ ꓗꓪ ꓓꓵ ꓡꓰˍ ꓟ ꓑꓶꓸ ꓓꓴ ꓕꓱ ꓡꓱ ꓒꓬꓱꓼ ꓡ ꓕꓯ ꓟꓹ ꓟ ꓑꓯꓹ ꓔꓯ ꓕꓱ ꓡꓱ ꓒꓵꓽ ꓖꓰ ꓟ ꓑꓶꓸ ꓓꓴ ꓗꓸ ꓠꓯꓸ ꓠꓬ ꓐꓱ-ꓡꓱ-ꓦꓱ ꓗꓪ ꓡꓽ ꓬꓲ ꓪꓴꓸ ꓗꓪ ꓠꓬ ꓐꓱ-ꓡꓱ-ꓦꓱ ꓗꓪ ꓞꓳ ꓐꓳ ꓓꓽ ꓟ ꓠꓬ ꓐꓳ ꓢꓷ ꓐꓯˍ ꓟ ꓕꓲ ꓟ ꓙꓳ꓿ ꓦꓬꓼ ꓠꓬꓲ ꓖꓳ ꓟ ꓠꓯꓸꓼ ꓗꓪ ꓠꓬ ꓫꓵꓽ ꓕꓲ ꓧꓪ ꓕꓲ ꓢꓴ ꓟꓶꓽ ꓛꓵꓽ ꓓꓳ ꓠꓬ ꓖꓳ ꓕꓲ ꓫꓵꓽ ꓟ ꓠꓲ ꓧꓪ ꓓꓽ ꓠꓹ ꓟ ꓬꓲ ꓙꓵꓽ ꓗ ꓙꓳ ꓫꓵꓽ ꓡꓲꓽ ꓐꓲꓼ ꓙꓳ ꓫꓵꓽ ꓥ꓿ ꓪꓴꓸ ꓔꓯ ꓠꓬ ꓠꓽ-ꓳ-ꓟꓲ ꓐꓴ ꓫꓵꓽ ꓤ ꓧꓪ ꓤ ꓐꓴ ꓥ ꓟꓲ ꓐꓳ ꓢꓷ ꓟ ꓡꓳꓼ ꓬꓰ ꓐꓷ꓿ ꓳꓸ ꓟ ꓓꓯꓽ ꓢ ꓕꓲ ꓣꓳ ꓫꓬꓼ ꓟꓲ ꓕꓲ ꓣꓳ ꓙꓳˍ ꓢꓲꓽ ꓐꓷ꓿ ꓖꓳ ꓡꓱ ꓗꓷ ꓡꓰˍ ꓟ ꓤ ꓟꓶ ꓠꓬꓲ ꓠꓯꓸꓼ ꓗꓪ ꓟꓽ ꓧꓪ ꓟꓽ ꓓ ꓗꓷ ꓡꓰ ꓪ꓿ ꓖꓳ ꓡꓱ ꓥ ꓟ ꓑꓶꓸ ꓓꓴ ꓬꓲ ꓟꓹ ꓟ ꓚꓴꓽ ꓬꓲꓹ ꓔꓯ ꓠ ꓠꓹ ꓢꓲ ꓠꓲ ꓬꓳ-ꓕꓱ ꓥ ꓟꓲ ꓬꓲ ꓟꓹ ꓟ ꓚꓴꓽ ꓬꓲꓹ ꓔꓯ ꓠ ꓠꓹ ꓓꓴ ꓟ ꓮꓸ ꓫꓵ ꓠ ꓠꓹ ꓐꓯ ꓔꓯ ꓮ ꓟꓬꓱꓽ ꓜꓽ ꓐꓯ ꓖꓴ ꓬꓲ ꓖꓴ ꓔꓯꓹ ꓡ ꓐꓳ ꓢꓷ ꓠꓬ ꓬꓲ ꓪꓽ ꓫꓵꓽ ꓤ ꓪꓴꓽ ꓤ ꓥ ꓟ ꓑ ꓢꓷꓸ ꓟ ꓑꓶꓸ ꓓꓴ ꓐꓳ ꓢꓷ ꓦ ꓟꓲ ꓗꓪ ꓖꓴ ꓝꓲ ꓖꓴ ꓝꓲ ꓐꓳ ꓢꓷ ꓥ ꓟꓲ ꓫꓵꓽ ꓪꓴꓽ ꓤ ꓥ ꓠꓬꓲ ꓜꓽ ꓟ ꓕꓲ ꓧꓶꓹ ꓔꓯꓹ ꓔ ꓥ ꓟꓲ ꓖꓪ ꓕꓲ ꓐꓱ ꓟ ꓞꓰꓻ ꓠꓹ ꓔꓯꓹ ꓖꓶ ꓪꓴꓽ ꓢꓲ ꓠꓲ ꓖꓴ ꓪꓽ ꓝꓲ ꓐꓯ ꓓꓴ ꓟ ꓪꓽ ꓤ ꓐꓴ ꓔꓯ ꓥ ꓟꓲ ꓖꓳ ꓡꓱ ꓟꓸ ꓦ ꓟ ꓑꓶꓸ ꓓꓴ ꓜꓽ ꓟ ꓪꓴꓸ ꓗꓪ ꓮꓽ ꓘꓶꓹ ꓖꓴ ꓤ ꓔꓬ ꓥ꓿ ꓕꓯ ꓠꓬꓲ ꓙꓳˍ ꓠꓬ ꓪꓴꓸ ꓡꓰ ꓗꓳ ꓑꓴ ꓔ ꓑꓴ ꓡꓲꓽ ꓒꓲꓼ ꓙꓳˍ ꓟ ꓡꓰ ꓐꓰ ꓕꓱ ꓡꓱ ꓬꓰ ꓠ ꓔ ꓥ ꓐꓯ ꓢꓲ ꓠꓲ ꓐꓳ ꓢꓷ ꓐꓰ ꓪꓴꓸ ꓗꓪ ꓫꓵꓽ ꓕꓲ ꓧꓪ ꓕꓲ ꓢꓴ ꓖꓪ ꓙꓱ ꓡꓯꓽ ꓘꓳˍ ꓕꓯ ꓠꓬ ꓐꓳ ꓢꓷ ꓔꓯ ꓐꓯ ꓖꓶˍ ꓟ ꓠꓲꓸ ꓐꓯ ꓕꓲ ꓣꓳ ꓟ ꓡꓰ ꓐꓯˍ ꓟ ꓠꓬ ꓥꓪ ꓠꓽ ꓟꓽ ꓧꓪ ꓟꓽ ꓠꓵ ꓕꓱ ꓡꓱ ꓐꓯˍ ꓙꓳ꓿ ꓳ ꓐꓯ ꓠꓴ ꓟꓽ ꓧꓪ ꓥꓳ ꓐꓯ ꓥ ꓔꓲ ꓧꓪ ꓠ ꓡꓳꓽ ꓥꓳ ꓐꓯ ꓢꓲ ꓐꓳ ꓢꓷ ꓕꓱ ꓡꓱ ꓪꓽ ꓓꓴ ꓟ ꓥꓳ꓿ ꓖꓳ ꓡꓱ ꓗꓷ ꓡ ꓕꓯ ꓬꓲ ꓟꓹ ꓟ ꓠꓲ ꓐꓯˍ ꓟ ꓠꓬ ꓠꓬꓲꓸ ꓟꓲ ꓠꓬ ꓜꓻ ꓧꓶꓽ ꓙꓲ ꓙꓲ ꓟꓲ ꓞꓱꓽ ꓠꓱ ꓓꓴ ꓡꓯꓼ ꓓꓵꓽ ꓘꓶ ꓠꓱ ꓓꓴ ꓮꓽ ꓙꓵ ꓮꓽ ꓚꓵ ꓟꓲ ꓢꓲ ꓠꓲ ꓙꓳ ꓐꓳ ꓢꓷ ꓛꓲ ꓟꓶ ꓓꓴ ꓗꓪ ꓟꓽ ꓪꓴꓸ ꓬꓲ ꓟꓶ ꓕꓽ ꓢꓲ ꓡꓱꓼ ꓬꓲ ꓕꓱ ꓟꓸ ꓩꓴ ꓐꓷ ꓬꓲ ꓟꓹ ꓟ ꓠꓲ ꓥ꓿ ꓮ ꓕꓽ ꓟꓸ ꓩꓴ ꓕꓽ ꓠꓯ ꓧꓸ ꓠꓯꓸ ꓕꓲ ꓒꓳꓹ ꓒꓳꓹ ꓤ ꓤ ꓟꓶ ꓤ ꓕꓲ ꓣꓳ ꓔ ꓠꓬꓽ ꓡꓳ ꓪ ꓫꓪ ꓓꓶꓽ ꓓꓰ ꓗꓪ ꓮ ꓕꓱ ꓟ ꓮꓸ ꓫꓵ ꓥꓳ ꓥ ꓐꓯ ꓕꓯ ꓠꓬ ꓥꓪ ꓠꓬ ꓠꓴ ꓚꓳ ꓟ ꓣꓴ ꓕꓱ ꓥ ꓐꓯ ꓪ꓿ ꓮ ꓡꓲ ꓬꓰ ꓟꓽ ꓙꓲ ꓳ ꓡꓱ ꓐꓯ ꓕꓽ ꓞꓹ ꓬꓲ ꓐꓯ ꓢꓲ ꓠꓲ ꓗꓪ ꓪꓴꓸ ꓗꓪ ꓬꓲ ꓪꓽ ꓬꓲ ꓡꓲꓽ ꓙꓳˍ ꓟ ꓡꓰ ꓐꓰ ꓕꓲ ꓡꓲ ꓥ꓿ ꓞꓳ ꓪꓴꓽ ꓞꓳ ꓟ ꓟꓲꓽ ꓙꓬ ꓗꓪ ꓡꓯꓼ ꓒꓯꓹ ꓝꓸ ꓢꓲ ꓠꓲ ꓖꓳ ꓗꓪ ꓐꓳ ꓢꓷ ꓦꓲ ꓢꓲ ꓟ ꓒꓬꓱꓼ ꓡ꓿ ꓐꓳ ꓢꓷ ꓦꓲ ꓢꓲ ꓟ ꓒꓬꓱꓼ ꓡ ꓟ ꓤ ꓟꓶ ꓠꓬꓲ ꓗꓪ ꓜꓽ ꓕꓲ ꓣꓳ ꓦꓵ ꓡ꓿ ꓜꓽ ꓕꓲ ꓣꓳ ꓦꓵ ꓡ ꓳ ꓐꓶꓽ ꓟꓲ ꓖꓶ꓿ ꓳ ꓐꓶꓽ ꓟꓲ ꓩꓴ ꓡ ꓕꓯ ꓠꓬ ꓳ ꓐꓶꓽ ꓠꓽ ꓠꓲ ꓬꓰ-ꓫꓲ-ꓐꓹ ꓐ ꓥꓪ ꓗꓷ ꓡꓰ ꓕꓲ ꓚ ꓕꓲ ꓚ ꓪꓴꓸ ꓔꓯ ꓡꓯꓽ ꓘꓳ ꓢ ꓞꓲ ꓟ ꓚꓰ ꓟꓳꓻ ꓐꓶꓽ ꓟ ꓟ ꓢꓲ ꓠꓲ ꓬꓰ-ꓢꓴ ꓒꓵꓽ ꓟ ꓓꓽ ꓟ ꓒꓬꓱꓼ ꓡꓳ꓿ ꓬꓰ-ꓢꓴ ꓙꓲ-ꓢꓴ ꓒꓵꓽ ꓟ ꓚꓳꓹ ꓟꓶ ꓳ ꓐꓶꓽ ꓠꓬ ꓳ' ꓐꓶꓽ ꓬꓲ ꓤ ꓠꓬ ꓬꓰ-ꓫꓲ꓾ ꓬꓰ-ꓫꓲ ꓬꓲ ꓤ ꓠꓬ ꓓ-ꓪꓵ ꓕꓱ ꓡꓱ ꓐꓰ ꓒꓬꓱꓼ ꓡ ꓢꓲ ꓠꓲ ꓕꓲ ꓚ ꓗꓸ ꓠꓯꓸ ꓕꓲ ꓚ ꓬꓰ-ꓢꓴ ꓫꓵꓽ ꓚ ꓗꓪ ꓕꓲ ꓡꓰ ꓗꓪ ꓛꓲ ꓟꓲꓽ ꓓꓽ ꓟ ꓒꓬꓱꓼ ꓡ ꓟ ꓟꓲ ꓓꓳꓽ ꓙꓳ ꓢꓴ ꓒꓬꓱꓼ ꓡ ꓟ ꓮꓸ ꓫꓵ ꓪꓴꓸ ꓠꓬꓲ ꓥ ꓡ꓿ ꓬꓲ ꓚ ꓟ ꓐꓯ ꓘꓶꓽ ꓬꓲ ꓟꓹ ꓟ ꓑꓯꓹ ꓐꓯ ꓘꓶꓽ ꓠ ꓠꓹ ꓟ ꓑꓶꓸ ꓓꓴ ꓕꓱ ꓡꓱ ꓟꓲꓽ ꓓꓽ ꓟ ꓕꓱ ꓡꓱ ꓒꓬꓱꓼ ꓡ ꓠꓹ ꓪꓴꓽ ꓫꓬꓼ ꓐꓷ꓿ ꓖꓳ ꓡꓱ ꓥ ꓟ ꓑꓶꓸ ꓓꓴ ꓐꓯ ꓠꓲꓹ ꓫꓵˍ ꓟ ꓕꓱ ꓗꓪ ꓠꓬ ꓞꓲ ꓪꓴꓽ ꓢꓴ ꓐꓹ ꓐ ꓟꓹ ꓟ ꓐꓯ ꓘꓶꓽ ꓔꓯ ꓠ ꓠꓹ ꓟ ꓠꓬ ꓞꓳ ꓡꓰ ꓓꓴ ꓟꓽ ꓙꓳ꓾ ꓫꓴ ꓡꓰ ꓓꓴ ꓟꓽ ꓙꓳ꓿ ꓕꓲ-ꓟꓳ-ꓕꓲ-ꓪꓴ ꓠ ꓠꓹ ꓕꓲ-ꓟꓳ-ꓕꓲ-ꓪꓴ ꓓꓻ ꓒ ꓒꓬꓱꓼ ꓡ꓾ ꓱ-ꓢꓲ-ꓕꓱ ꓠ ꓠꓹ ꓱ-ꓢꓲ-ꓕꓱ ꓪ ꓔꓲ ꓟ ꓒꓬꓱꓼ ꓡ꓾ ꓬ-ꓗꓴ ꓠ ꓠꓹ ꓬ-ꓗꓴ ꓶꓼ ꓥꓳꓽ ꓓꓽ ꓟ ꓙꓱꓽ ꓟꓶ ꓡꓰ꓾ ꓬꓳ-ꓕꓱ ꓠ ꓠꓹ ꓬꓳ-ꓕꓱ ꓞꓳ ꓐꓳ ꓓꓽ ꓟ ꓙꓲ-ꓢꓴ ꓒꓵꓽ ꓟ ꓚꓳꓹ ꓟꓶ ꓓꓽ ꓟ ꓒꓬꓱꓼ ꓡ ꓪ꓿ ꓮꓸ ꓓꓲꓽ ꓗꓹ ꓛꓲ ꓥ꓿ ꓳꓸ ꓟ ꓠꓬ ꓞꓲ ꓪꓴꓽ ꓢꓴ ꓐꓯ ꓘꓶ ꓮꓽ ꓐꓽ ꓮ ꓟ ꓐꓯ ꓘꓶ ꓠ ꓠꓹ ꓟ ꓑꓶꓸ ꓓꓴ ꓒꓬꓱꓼ ꓡꓳ ꓫꓬꓹ ꓐꓷ ꓐꓰ ꓕꓲ ꓘꓶ ꓠꓬꓲꓸ ꓟꓲ ꓟꓳꓼ ꓡꓳ ꓗꓪ ꓚꓵꓸ ꓔ ꓠꓹ ꓟ ꓟꓸ ꓟꓲ ꓠꓬ ꓕꓱ ꓡꓱ ꓥ ꓐꓷ ꓐꓯ ꓠꓴ ꓟ꓿ ꓠꓬꓲꓽ ꓘꓶꓻ ꓕꓲ ꓘꓶꓽ ꓠꓬ ꓟꓽ ꓠ ꓠꓹ ꓢꓴ꓾ ꓟꓽ ꓠ ꓠꓹ ꓢꓴ ꓕꓱ ꓟ ꓠꓽ ꓠꓲ ꓐꓯ ꓠꓲꓹ ꓫꓵˍ ꓕꓯ ꓠꓬ ꓐꓯ ꓟꓴ ꓫꓬꓹ ꓒ 14 ꓕꓱ 1 ꓝꓲꓸ 3 ꓝꓲꓸ ꓠꓯꓸꓼ ꓗꓪ ꓢ-ꓟꓴ-ꓢꓳ-ꓠ꓾ ꓢ-ꓟꓴ-ꓢꓳ-ꓠ ꓔꓯ ꓟꓳꓸ ꓡꓳꓸ ꓠꓬ ꓕꓯ ꓕꓲ ꓠꓯꓼ ꓡꓳ ꓒꓱ ꓗꓪ ꓙꓰ ꓢꓲ ꓩꓲ-ꓡꓲ-ꓫꓲ-ꓮꓸ ꓟꓲꓽ ꓔꓯ ꓮꓽ ꓘꓶꓸ ꓠꓵ ꓔꓬ ꓪ꓿ ꓬꓲ ꓟꓹ ꓟ ꓔꓯ ꓟꓲ ꓐꓯ ꓖꓶ ꓙ ꓟꓶ ꓙ ꓖꓳ ꓟ ꓔꓯ ꓝꓸ ꓖꓶ ꓡꓯ ꓝꓸ ꓖꓶ ꓡꓯ ꓐꓯ꓿ ꓮ ꓟ ꓠꓲ ꓐꓯ ꓟ ꓠꓽ ꓠꓲ ꓮꓽ ꓐ ꓠꓲ ꓐꓯ ꓟ ꓠꓽ ꓠꓲ ꓥ ꓙꓳ꓿ ꓬꓳ-ꓦ ꓡꓱ ꓢꓴ ꓗꓳꓸ ꓡꓳ ꓗꓪ ꓠꓴ ꓠꓲꓹ ꓒꓴ ꓫꓵꓽ ꓠꓴ ꓠꓲꓹ ꓠꓵ ꓫꓵꓽ ꓙ ꓟꓶ ꓙ ꓕꓲ ꓣꓳ ꓖꓶ ꓟꓽ ꓙꓳ ꓡ ꓕꓱ ꓡꓱ ꓐꓯ ꓪ꓿ ꓟꓽ ꓙꓳ꓿ ꓮ ꓡꓲ ꓖꓶ ꓟꓽ ꓦ ꓡꓱ ꓟ ꓟ ꓔꓯ ꓔꓲ ꓩꓲ-ꓡꓲ-ꓫꓲ ꓟ ꓟ ꓔꓯ ꓔꓲ ꓠꓵ ꓥ ꓐꓯ ꓖꓴ ꓪ꓿ ꓖꓳ ꓡꓱ ꓠꓬꓲ ꓢ-ꓟꓴ-ꓢꓳ-ꓠ ꓦꓲ ꓢꓲ ꓟ ꓠꓬ ꓠꓬꓲꓽ ꓣꓳ꓿ ꓖꓳ ꓡꓱ ꓖꓶ ꓬꓲ ꓪꓴꓸ ꓕꓲ ꓣꓳ ꓟ ꓠꓬ ꓟꓯꓸ ꓡꓯꓸ ꓛꓳ ꓢꓴ ꓔꓯ ꓖꓶ ꓗꓷ ꓐꓯˍ ꓟ ꓣꓳ ꓢꓷꓸ ꓓꓴ ꓟ ꓥ ꓪ꓿ ꓕꓱ ꓡꓱ ꓮ ꓟ ꓐꓯ ꓘꓶ ꓮꓽ ꓐ ꓐꓯ ꓘꓶ ꓚꓽ ꓚꓬ ꓐꓯ ꓥꓳ ꓐꓯ ꓠꓬ ꓢ-ꓟꓴ-ꓢꓳ-ꓠ ꓠꓬ ꓮꓽ ꓘꓶꓻ ꓠ ꓠꓹ ꓙꓳˍ ꓥ꓿ ꓦꓲ ꓟ ꓘꓴꓽ ꓗꓪ ꓓꓯꓹ ꓔꓯ ꓡꓰ ꓪꓴ-ꓢ ꓬꓲ ꓐꓯ ꓘꓶ ꓐꓯ ꓔ ꓢꓲ ꓪꓴꓸ ꓞꓱ ꓛꓳꓹ ꓟꓽ ꓓ꓾ ꓢꓶꓹ ꓢꓶ ꓜꓽ ꓟꓽ ꓓ꓾ ꓛꓱꓼ ꓡꓱꓼ ꓢꓶ ꓜꓽ ꓟꓽ ꓓ꓾ ꓙꓲꓻ ꓓꓳ ꓟꓽ ꓓ꓾ ꓙꓲꓻ ꓐꓬꓱ ꓙꓲ ꓪꓴꓸ ꓓꓳ ꓟꓽ ꓓ꓾ ꓪꓴ-ꓢ ꓐꓱ ꓶ ꓢꓲ ꓚꓰꓸ ꓔ ꓢꓴ ꓥ꓿ ꓬꓲ-ꓢꓷ-ꓡꓰ ꓔꓯ ꓬꓲ ꓧꓪꓸ ꓒ ꓬꓰ ꓢꓴ ꓧꓳꓽ ꓙ ꓢꓴ ꓛꓳꓽ ꓙꓳ ꓢꓴ ꓔꓯ ꓔꓳꓹ ꓢꓴ ꓓꓶꓽ ꓢꓴ ꓟꓯꓼ ꓓꓽ ꓟ ꓜꓽ ꓘꓹ ꓪꓽ ꓠꓬꓲ ꓒ ꓓꓽ ꓟ ꓥ ꓪ ꓐꓯ ꓓꓴ ꓟ ꓦꓵꓻ ꓡꓰ ꓟꓽ ꓦꓵꓻ ꓡ ꓕꓽ ꓡꓰ ꓟꓽ ꓠꓴ ꓪ ꓐꓴ ꓠꓬꓲꓽ ꓫꓵꓸ ꓕꓯ ꓕꓱ ꓡꓱ ꓐꓯ ꓖꓶ ꓔ ꓪ ꓫꓵꓽ ꓥꓳ꓿ ꓖꓳ ꓡꓱ ꓥ ꓟꓲ ꓬꓲ ꓟꓹ ꓟ ꓐꓯ ꓘꓶ ꓬꓲ ꓐꓹ ꓐ ꓐꓯ ꓘꓶ ꓠꓹ ꓟꓽ ꓛꓳ ꓢꓲ ꓬꓲ ꓜꓲꓽ ꓬꓲ ꓟꓴ ꓤ ꓬꓲ ꓥ ꓟꓲ ꓮꓽ ꓘꓶꓸ ꓢꓯꓼ ꓙꓳˍ ꓟ ꓑꓶꓸ ꓓꓴ ꓪꓽ ꓠꓬꓲ ꓠꓬꓲ ꓜꓽ ꓘꓹ ꓘꓹ ꓐꓯ ꓠꓲ ꓔ ꓟ ꓑꓶꓸ ꓓꓴ ꓣꓳ ꓔꓯ ꓢꓲ ꓗꓪ ꓞꓲ ꓪꓴꓽ ꓢꓴ ꓦꓵꓻ ꓡ ꓦꓵꓻ ꓢꓴ ꓐꓯ ꓘꓶꓽ ꓔꓯ ꓟꓽ ꓠ ꓠꓹ ꓕꓯ ꓐꓯ ꓟꓴ ꓫꓬꓹ ꓒ 15 ꓕꓱ 20 ꓝꓲꓸ ꓗꓪ ꓡꓳꓸ ꓠꓬ ꓕꓯ ꓬꓲ ꓠꓬ ꓬꓲ-ꓢꓷ-ꓡꓰ ꓔꓯ ꓧꓳꓽ ꓢꓴ ꓟ ꓪ 20 ꓘꓳꓼ ꓮ ꓡꓲ ꓬꓲ ꓪ ꓡꓰꓳ ꓙꓳ꓿ ꓬꓲ ꓜꓶꓽ ꓓꓴ ꓓꓴ ꓤ ꓡꓰ 20 ꓘꓳꓼ ꓡꓳꓹ ꓕꓽ ꓩꓲ-ꓡꓲ-ꓫꓵ ꓠꓲ ꓬꓲ ꓠꓬ ꓢꓲꓽ ꓗꓴꓷꓼ ꓗꓷ ꓢꓲ ꓠꓲ ꓫꓸ ꓙꓵ ꓕꓲ ꓠꓬꓲ ꓕꓲ ꓠꓬꓲ ꓡꓳ ꓙꓱ ꓶ ꓔꓴ ꓡꓳ ꓙꓱ ꓶ ꓢꓲ ꓠꓲ ꓫꓸ ꓙꓵ ꓝꓲ ꓪ꓿ ꓡꓳ ꓙꓱ ꓐꓯˍ ꓟ ꓠꓬ ꓜꓻ ꓒꓴ ꓔꓲꓸ ꓔ ꓟ ꓧꓳꓸ ꓢꓰꓽ ꓔꓯ ꓐꓯ ꓔꓬ ꓫꓵꓽ ꓥꓳ꓿ ꓖꓳ ꓫꓵꓽ ꓗꓪ ꓬꓰ ꓗꓷꓳ꓿ ꓮꓸ ꓫꓵ ꓪꓴꓸ ꓠꓬꓲ ꓥ ꓡ꓿ ꓮ ꓟ ꓐꓯ ꓘꓶ ꓮ ꓐ ꓐꓯ ꓘꓶ ꓔꓲ ꓠ ꓠꓹ ꓢꓲ ꓠꓲ ꓪꓴ-ꓢ ꓠꓲꓹ ꓡꓶꓽ ꓗ ꓗ ꓛꓳꓹ ꓚꓬ ꓐꓯˍ 45 ꓘꓳꓼ ꓛꓲˍ ꓟꓲ ꓬꓲ-ꓢꓷ-ꓡꓰ ꓪꓴ ꓔꓯ ꓧꓳꓽ ꓢꓴ ꓬꓰ ꓕꓲ ꓖꓼ ꓥꓳ ꓡꓯ꓿ ꓖꓳ ꓡꓱ ꓥ ꓟꓲ ꓬꓲ ꓖꓳ ꓡꓱ ꓒꓬꓱꓼ ꓡ ꓐꓷ ꓐꓯ ꓓꓴ ꓟ ꓔꓯ ꓟꓳꓸ ꓚꓵꓹ ꓔ ꓓꓴ ꓥ ꓪ꓿ ꓕꓱ ꓟ ꓡꓰ ꓟꓽ ꓞꓲ ꓮ-ꓐꓶ-ꓢ-ꓡꓱ ꓕꓲ ꓟ ꓟ ꓓ-ꓪꓵ ꓬꓲ ꓤ 2 ꓢ-ꓟꓴ-ꓬꓲ ꓕꓳ ꓶ 16 ꓕꓱ 15 ꓝꓲꓸ ꓠꓯꓸꓼ ꓗꓪ ꓡꓳꓸ ꓠꓬ ꓕꓯ ꓓ-ꓪꓵ ꓬꓲ ꓤ ꓕꓱ ꓟ ꓥ ꓟꓲ ꓬꓲ ꓐꓹ ꓐ ꓠꓽ ꓪꓴ-ꓢ ꓔꓯ ꓮꓸ ꓓꓲꓽ ꓙꓳ ꓒꓵꓽ ꓘꓴˍ ꓐꓯ ꓢꓯ ꓬꓲ ꓤ ꓕꓱ ꓟ ꓟꓸ ꓡꓰ ꓟꓲ ꓔꓯ ꓢꓲ ꓠꓬꓳꓽ ꓖꓰ ꓪ꓿ ꓖꓳ ꓡꓱ ꓖꓳ ꓗꓷ ꓡꓰ ꓟ ꓑꓶꓸ ꓓꓴ ꓮ ꓡꓲ ꓔ ꓡ ꓮꓽ ꓐ ꓟꓽ ꓫꓵꓹ ꓕꓽ ꓡꓰ ꓬꓲ ꓙꓵꓽ ꓠꓬꓲꓸ ꓕꓲ ꓟ ꓥ ꓠꓲ ꓫꓬꓹ ꓖꓴ ꓓꓴ ꓥ ꓐꓯ ꓢꓲ ꓠꓲ ꓮꓽ ꓐ ꓖꓶ ꓫꓵꓻ ꓠꓬꓹ ꓟꓶ ꓢꓲ ꓟꓵ ꓫꓵꓻ ꓖꓶ ꓟꓽ ꓫꓵꓹ ꓕꓽ ꓡꓰ ꓮꓽ ꓐ ꓠꓴ ꓖꓳ ꓢ ꓙꓵ ꓥ ꓢꓲ ꓠꓲ ꓗꓪ ꓪ ꓔꓲ ꓬꓰ ꓠꓲ ꓐꓯ ꓓꓴ ꓟ ꓪ ꓔꓲ ꓙꓵꓽ ꓪ ꓓꓰ ꓦꓴ ꓔꓬ ꓫꓵꓽ ꓮ-ꓐꓶ-ꓢ-ꓡꓱ ꓕꓲ ꓟ ꓡꓳꓼ ꓡ ꓪ꓿ ꓮꓽ ꓐ ꓟ ꓔꓯ ꓟꓽ ꓒꓵꓽ ꓟ ꓮꓽ ꓐ ꓔꓯ ꓟꓽ ꓒꓵꓽ ꓕꓯ ꓓꓶꓽ ꓡꓯꓽ ꓘꓳ ꓓꓶꓽ ꓡꓯꓽ ꓘꓳ ꓓꓶꓽ ꓡꓯꓽ ꓘꓳ ꓗꓸ ꓠꓯꓸ ꓮꓸ ꓫꓵ ꓒꓬꓱꓼ ꓡ ꓡ꓿ ꓒꓯꓼ ꓜꓲ ꓐꓯˍ ꓟ ꓠꓬ ꓟꓳꓼ ꓪꓴꓸ ꓜꓲˍ ꓡꓰ ꓔꓳꓸ ꓫꓵꓽ ꓔꓯ ꓐꓯ ꓔꓬ ꓫꓵꓽ ꓥꓳ꓿ ꓒꓯꓼ ꓜꓲ ꓟ ꓗꓪ ꓬꓳꓸ ꓞꓰꓻ ꓟ ꓕꓲ ꓫꓵꓻ ꓔ ꓟ ꓐꓶꓸ ꓓꓴ ꓪ ꓐꓲ ꓡꓲꓳ ꓐꓯ ꓔꓳꓹ ꓛꓵꓽ ꓢꓲ ꓠꓲ ꓟꓯꓼ ꓤ ꓕꓲ ꓣꓳ ꓟꓳꓻ ꓪ꓿ ꓙꓳˍ ꓐꓷꓼ ꓠꓬ ꓟꓯꓼ ꓢꓲꓽ ꓒ ꓓꓽ ꓟ ꓥꓳ꓿ ꓮ ꓠꓯ ꓓ-ꓪꓵ ꓤ ꓟ ꓕꓱ ꓗꓪ ꓔꓳꓹ ꓛꓵꓽ ꓓꓳˍ ꓟ ꓢꓲꓽ ꓒꓽꓳ ꓐꓯ ꓓꓽ ꓦ ꓠꓴ ꓥ ꓔꓯ ꓫꓵꓽ ꓟꓸ ꓡ꓿ ꓮꓽ ꓢꓳꓸ ꓡꓰ ꓗꓰꓸ ꓢꓰꓽ ꓓ ꓔꓳꓸ ꓬꓯꓼ ꓡꓰ ꓟꓽ ꓢꓰꓽ ꓩ ꓢꓯꓼ꓿ ꓬꓲ ꓐꓹ ꓐ ꓠꓲ ꓐꓯ ꓠꓬ ꓬꓲ ꓤ ꓔꓯ ꓕꓽ ꓢꓰꓼ ꓖꓶ ꓙꓳ꓾ ꓮ ꓔꓯ ꓠꓲꓹ ꓟ ꓫꓵꓸ ꓖꓶ ꓙꓳ꓿ ꓖꓳ ꓐꓯ ꓠꓬ ꓥꓪ ꓠꓴꓽ ꓢꓰꓼ ꓟꓽ ꓑꓶꓸ ꓟ ꓐꓯ ꓙꓳ꓿ ꓒꓲꓼ ꓬꓰ ꓫꓵꓽ ꓢꓰꓼ ꓟꓽ ꓑꓶꓸ ꓔꓯꓹ ꓡꓰ ꓐꓯ ꓐꓽ ꓥꓪ ꓢ ꓗꓸ ꓔꓯꓹ ꓢ ꓕꓷꓹ ꓙꓵꓽ ꓩꓴ ꓡ ꓤ ꓖꓪ ꓐꓲ ꓡꓲꓳ ꓐꓯ ꓖꓪ ꓙꓵꓽ ꓢꓰꓼ ꓓꓴ ꓟ ꓥ ꓪ ꓙꓳ꓿ ꓪꓴꓸ ꓟ ꓠꓬ ꓓ-ꓪꓵ ꓬꓲ ꓤ ꓮ-ꓐꓶ-ꓢ-ꓡꓱ ꓟ ꓪꓴꓸ ꓙꓵꓽ ꓢꓰꓽꓳ꓿ ꓟꓽ ꓟꓳꓽ ꓟꓽ ꓡꓯꓸ ꓬꓲ ꓡꓯꓸ ꓔ ꓤ ꓡꓰ ꓫꓵꓻ ꓖꓳ ꓡꓱ ꓪ꓿ ꓕꓱ ꓟ ꓫꓵꓽ ꓪꓴꓸ ꓠꓬꓲ ꓥ ꓡ꓿ ꓞꓳ ꓟꓳꓽ ꓔꓯ ꓟꓽ ꓒꓵꓽˍ ꓟ ꓑꓶꓸ ꓓꓴ꓾ ꓞꓳ ꓟꓳꓽ ꓐꓰ ꓔꓳꓹ ꓡꓯꓽ ꓘꓳˍ ꓟ ꓑꓶꓸ ꓓꓴ ꓒꓬꓱꓼ ꓡꓳ ꓫꓵꓽ꓿ ꓞꓳ ꓟꓳꓽ ꓔꓯ ꓔꓳꓹ ꓡꓯꓽ ꓘꓳ ꓢꓴ ꓥ ꓕ ꓑꓳꓸ ꓜꓶꓻ ꓟꓽ ꓙꓳˍ ꓟ ꓢꓷꓸ ꓪ ꓓꓻ꓿ 1 ꓢ-ꓟꓴ-ꓬꓲ ꓕꓳ ꓶ 2 ꓕꓱ 25 ꓝꓲꓸ ꓗꓪ ꓥ ꓟꓲ ꓬꓲ ꓡꓯꓼ ꓤ ꓥ ꓟꓲ ꓮꓸ ꓫꓵ ꓡꓰ ꓐꓯ ꓟꓽ ꓓ꓿ ꓠꓬꓲꓽ ꓣꓳ ꓙꓳ ꓥ꓿ ꓧ-ꓩꓴ-ꓠꓬ ꓐꓰ ꓩꓲ-ꓠꓲ-ꓬ ꓐꓯˍ ꓟ ꓠꓬꓲꓽ ꓣꓳ ꓙꓳˍ꓿ ꓖꓳ ꓠꓬꓲꓽ ꓣꓳ ꓟ ꓖꓶ ꓜꓲꓸ ꓥꓳ ꓤ ꓜꓽ ꓘꓹ ꓥꓳ ꓟ ꓜꓯ ꓜꓽ ꓘꓹ ꓜꓳ ꓛꓵꓽ ꓐꓯ ꓓꓰꓽ ꓫꓵꓽ ꓟ ꓪꓴꓸ ꓡꓰ ꓔꓳꓸ ꓫꓵꓽ ꓥ ꓐꓷ꓿ ꓮꓸ ꓫꓵ ꓚ ꓡꓰ ꓠꓲ ꓔꓲ ꓗꓪ ꓔꓲ ꓒ ꓐꓴ ꓠꓲ ꓟꓲꓽ ꓬꓰ ꓥꓳ ꓡꓯ ꓥ꓿ ꓔꓲ ꓒ ꓜꓽ ꓓꓴ ꓐꓯˍ ꓟ ꓪꓽ ꓘꓴ ꓬꓲ ꓗꓪ ꓪꓴꓸ ꓪ ꓔꓲ ꓒ ꓟ ꓟꓸ ꓒ ꓟ ꓥꓳ ꓤ ꓪꓴꓸ ꓗꓪ ꓜꓽ ꓠꓹ ꓟ ꓖꓶ ꓡ ꓕꓽ ꓧꓪꓽ ꓚ ꓠꓹ ꓔ꓿ ꓮꓸ ꓫꓵ ꓔꓲ ꓒ ꓜꓽ ꓓꓴ ꓧꓪꓽ ꓮ ꓡꓲ ꓕꓲ ꓫꓵꓽ ꓟ ꓜꓽ ꓠꓹ ꓔ ꓜꓽ ꓟꓽ ꓓ ꓛꓳ ꓔꓲ ꓓꓴ ꓟ ꓮ ꓡꓲ ꓕꓲ ꓫꓵꓽ ꓟ ꓐꓯˍ ꓟ ꓮꓽ ꓙꓵ ꓡꓱꓸ ꓗꓪ ꓒꓯꓼ ꓔ ꓟ ꓑꓶꓸ ꓓꓴ ꓖꓳ ꓟ ꓔꓯ ꓟꓽ ꓠ ꓠꓹ ꓢ ꓗꓪ ꓙꓳˍ ꓟ ꓠꓲ ꓗꓹ ꓢꓲ ꓠꓲ ꓠꓴ ꓤ ꓠꓴ ꓥ ꓠꓴ ꓠꓽ ꓚ ꓪꓴꓸ ꓫꓬ ꓟ ꓠꓴ ꓛꓳ ꓢꓲ ꓠꓴ ꓥ ꓗꓳ ꓢꓲ ꓠꓴ ꓥ ꓐꓯ ꓢꓲ ꓬꓲ ꓜꓲ ꓟꓴ ꓤ ꓞꓳ ꓙꓳ ꓗꓹ ꓬꓲ ꓮ ꓡꓲ ꓗꓹ ꓬꓲ ꓟ ꓑꓶꓸ ꓓꓴ ꓬꓲ ꓪꓽ ꓜꓶꓻ ꓦꓬꓼ ꓠꓬꓲ ꓠꓯꓸꓼ ꓗꓪ ꓩꓲ-ꓡꓲ-ꓫꓲ ꓡ ꓞꓳ ꓡꓰ ꓢꓰꓼ ꓗꓷ ꓟꓽ ꓟꓳꓼ ꓟꓽ ꓡꓯꓸ ꓕꓱ ꓡꓱ ꓔꓳꓸ ꓫꓬꓼ ꓐꓷ꓿ ꓕꓱ ꓡꓱ ꓗꓹ ꓟ ꓑꓶꓸ ꓓꓴ ꓠꓬꓲꓸ ꓟꓲ ꓣꓳ ꓮꓽ ꓐꓽ ꓮ ꓟ ꓢꓯꓸ ꓔꓬ ꓢꓴ ꓐꓴ ꓠꓬ ꓮ ꓡꓲ ꓬꓰ ꓠ ꓔ ꓥ ꓐꓯ ꓓꓽ ꓠꓽ ꓠꓲ ꓶꓼ ꓤ ꓟꓵꓽ ꓗꓪ ꓔꓬ ꓥ ꓟꓲ ꓞꓳ ꓟꓳꓽ ꓐꓱ ꓶ ꓟ ꓮꓸ ꓫꓵ ꓟꓽ ꓐ ꓡ ꓥ ꓟꓲ ꓕꓯ ꓒꓴ ꓥꓪꓽ ꓦ ꓤ ꓡꓯꓼ ꓐ ꓡꓯꓼ ꓘꓪ ꓐ ꓡ ꓤ ꓮꓽ ꓐꓽꓳ ꓕꓱ ꓟ ꓡꓽ ꓚꓬꓸ ꓤ ꓪꓴꓻ ꓤ ꓮ ꓟꓳ ꓕꓱ ꓟ ꓠꓴ ꓣꓱꓽ ꓬꓲꓹ ꓕꓲ ꓫꓵꓽ ꓤ ꓪꓴꓻ ꓤ ꓐꓯ ꓠꓽ ꓟ ꓠꓬ ꓕꓽ ꓟꓲ ꓡꓰ ꓝꓲ ꓫꓵꓻ ꓘꓪ ꓡꓰ ꓕꓽ ꓡꓱꓼ ꓙꓳ ꓖꓰ ꓤ ꓠꓴ ꓮꓸ ꓙꓵ ꓮ ꓠꓬꓲ ꓔꓲ ꓠꓬꓽ ꓖ ꓔꓳ ꓥꓳ ꓠꓴ ꓔꓯ ꓫꓸ ꓟꓳ ꓟ ꓥ ꓤ ꓠꓲ ꓖꓶ ꓡ ꓠꓬꓲ ꓮꓸ ꓟꓲꓽꓳ ꓠꓴ ꓠꓲ ꓖꓶ ꓡ ꓠꓬꓲ ꓫꓸ ꓟꓳ ꓟ ꓡꓱꓼ ꓙꓳ ꓙꓳ ꓕꓲ ꓘꓶꓻ ꓡꓰ ꓟꓽ ꓐꓯ ꓡ꓿ ꓖꓳ ꓡꓱ ꓥ ꓟ ꓑꓶꓸ ꓓꓴ ꓢꓯꓸ ꓔꓬ ꓕꓯ ꓞꓳ ꓟꓴꓽ ꓠꓲ ꓫꓸ ꓟꓳ ꓐꓯ ꓡ ꓕꓽ ꓳꓸ ꓟ ꓥꓳ꓿ ꓶꓼ ꓘꓶꓽ ꓫꓱꓸ ꓘꓶꓽ ꓟ ꓠꓬ ꓖꓳ ꓟ ꓡꓳꓹ ꓫꓵꓽ ꓞꓳ ꓟꓴꓽ ꓐꓯ ꓘꓶꓽ ꓟ ꓠꓽ ꓠꓲ ꓱꓽ ꓐꓯ ꓡꓰ ꓠꓲ ꓱꓽ ꓕꓲ ꓫꓵꓽ ꓓꓳ ꓡꓰ ꓮ ꓡꓲ ꓠꓲꓹ ꓟ ꓫꓸ ꓡꓰ ꓱꓽ ꓐꓯ ꓕꓽ ꓥ ꓟꓲ ꓧꓶꓸ ꓕꓯ ꓕꓽ ꓬꓲ ꓚ ꓒ ꓟ ꓔ ꓔꓲ ꓬꓲ ꓢ ꓤ ꓟ ꓡ ꓕꓽ ꓫꓸ ꓔꓳ ꓗꓴꓸ ꓠꓴ ꓟ ꓡ ꓚꓬꓹ ꓟꓲ ꓢꓲ ꓟꓽ ꓞꓲ ꓫꓸ ꓔꓳ ꓗꓴꓸ ꓢꓲ ꓠꓲ ꓮ ꓡꓲ ꓫꓵꓻ ꓠ ꓫꓵ ꓫꓸ ꓔꓳ ꓫꓵꓽ ꓥ꓿ ꓘꓶꓽ ꓫꓸ ꓟ ꓕꓱ ꓡꓱ ꓬꓰ ꓪꓵ ꓟ ꓖꓶ ꓬꓲ ꓢ ꓟ ꓟ ꓖꓶ ꓕꓲ ꓢꓶꓽ ꓔꓯ ꓟ ꓠꓬꓳ ꓟ ꓠꓲ ꓠꓬꓳ ꓔ ꓬꓲ ꓢ ꓟ ꓟ ꓬꓲꓼ ꓙꓬ ꓔꓶ ꓫꓵꓽ ꓫꓵꓽ ꓟ ꓪꓴꓸ ꓠꓬꓲ ꓗꓪ ꓛꓲ ꓫꓸ ꓔꓳ ꓟ ꓑꓶꓸ ꓓꓴ ꓬꓰ ꓪꓵ ꓟ ꓬꓲ ꓢ ꓒ ꓟ ꓢꓲ ꓠꓲ ꓬꓲ ꓢ ꓤ ꓟ ꓗꓪ ꓙꓰ ꓙꓳ ꓡ ꓗꓪ ꓮꓸ ꓠꓴ ꓠꓴ ꓕꓳ ꓖꓳ ꓟ ꓗꓪ ꓙꓳ ꓠꓲ ꓡ ꓚ ꓟ ꓚ ꓙꓳ ꓢꓲ ꓠꓲ ꓚ ꓓꓳ ꓐꓯ ꓗꓪ ꓗꓪ ꓪꓴ ꓢꓲ ꓠꓲ ꓪꓴꓸ ꓡꓰ ꓟꓯꓻ ꓢꓲ ꓠꓲ ꓗꓪ ꓡ ꓬꓰ ꓕꓽ ꓪꓴꓸ ꓕꓽ ꓡꓰ ꓔ ꓬꓰ ꓪꓵ ꓟ ꓡ ꓚ ꓟ ꓡ ꓖꓴ ꓐꓷ ꓟꓶ ꓠꓽ ꓟꓶ ꓫꓵꓽ ꓔꓲ ꓥꓳ ꓢꓲ ꓮꓸ ꓐꓽ ꓠꓴ ꓖꓶ ꓓꓳ ꓠꓯ ꓖꓶ ꓐꓯ ꓛꓲ ꓠꓯ ꓪꓴꓸ ꓡꓰ ꓖꓶ ꓟꓽ ꓐꓯ ꓐꓷ ꓬꓰ ꓐꓽ ꓟ ꓡ ꓡ ꓚ ꓢꓲ ꓠꓲ ꓪꓴꓸ ꓓꓵ ꓠ ꓠꓲ ꓞꓰꓹ ꓓꓴ ꓬꓰ ꓐꓷ ꓙ ꓖꓴ ꓫꓱꓹ ꓬꓰ ꓠꓲ ꓬꓲ ꓢ ꓤ ꓟ ꓡ ꓚ ꓓꓳ ꓗꓪ ꓖꓪ ꓑꓸ ꓕꓲ ꓘꓶꓽ ꓔꓬ ꓖꓳ ꓡ ꓥꓳ ꓐꓯ ꓠꓲ ꓘꓰꓻ ꓘꓰꓻ ꓡꓳ ꓠꓬ ꓤ ꓗꓪ ꓬꓲ ꓑꓬ ꓗꓪ ꓗꓪ ꓪꓴꓸ ꓗꓪ ꓔ ꓗꓷ ꓣꓳ ꓔꓲ ꓗꓹ ꓣꓳ ꓙꓳ ꓮ ꓡꓲ ꓡꓽ ꓚ ꓢꓲ ꓜꓲꓽ ꓓꓴ ꓟ ꓠꓯꓸ ꓥ ꓔ ꓠꓬꓲ ꓡ ꓬꓲ ꓗꓹ ꓠꓬꓲ ꓤ ꓠꓱ ꓕꓲ ꓣꓳ ꓙꓳ ꓡ꓾ ꓤ ꓠꓱ ꓕꓲ ꓣꓳ ꓙꓳ ꓡ ꓕꓽ ꓕꓲ ꓦꓬꓼ ꓕꓲ ꓦꓬꓼ ꓥꓳ ꓗꓹ ꓖꓶ ꓮ ꓟ ꓡ ꓚꓽ ꓚꓽ ꓐꓱ ꓬꓰ ꓟ ꓕꓲ ꓦꓬꓼ ꓕꓲ ꓦꓬꓼ ꓥꓳ ꓗꓹ ꓖꓶ ꓟꓴ ꓡꓳ ꓐꓯ ꓡ ꓟ ꓡꓯꓸ ꓫꓵ ꓟ ꓔ ꓬꓰ ꓢ ꓗꓪ ꓐꓯ ꓟꓶ ꓕꓲ ꓡꓯꓸ ꓟꓶ ꓕꓲ ꓡꓯꓼ ꓥꓳ꓾ ꓢ ꓗꓪ ꓐꓯ ꓟꓶ ꓕꓲ ꓡꓯꓼ ꓥꓳ꓿ ꓮ ꓡꓲ ꓬꓲ ꓟ ꓔ ꓗꓴ ꓓꓵꓽ ꓟ ꓞꓹ ꓠꓻ ꓟ ꓠꓹ ꓪꓴꓸ ꓕꓽ ꓪꓽ ꓘꓴ ꓦ ꓐꓬꓱꓽ ꓟꓳꓻ ꓢꓴ ꓪꓴꓸ ꓫꓵꓽ ꓖꓶ ꓙꓳˍ ꓙꓳ꓿ ꓮ ꓕꓽ ꓠꓲ ꓮ ꓕꓱ ꓟ ꓡꓰ ꓬꓲꓼ ꓟ ꓡꓳ ꓣꓳ ꓖꓹ ꓫꓵꓽ ꓢꓪꓸ ꓒ ꓓꓶꓽ ꓟ ꓠꓻ ꓡꓰ ꓪ꓿ ꓮ ꓟ ꓠꓽ ꓠꓲ ꓤ ꓠꓱ ꓕꓱ ꓟ ꓠꓽ ꓠꓲ ꓥꓳ ꓓꓴ ꓟ ꓠꓲ ꓕꓲ ꓦꓬꓼ ꓟꓶ ꓕꓲ ꓡꓯꓼ ꓡꓯꓼ ꓥꓳ ꓟ ꓠꓽ ꓠꓲ ꓦ ꓐ ꓠꓬꓲꓽ ꓢ ꓟ ꓥꓳ ꓡ ꓖꓶ ꓠꓲ ꓠꓽ ꓬꓲ ꓟꓽ ꓗꓴꓸ ꓫꓵꓽ ꓟ ꓠꓽ ꓮ ꓡꓲ ꓗꓷ ꓡꓰ ꓥ꓿ ꓐꓯ ꓢꓲ ꓠꓲ ꓪꓽ ꓘꓴ ꓧꓪ ꓬꓲ ꓤ ꓠꓽ ꓠꓲ ꓳ ꓠꓴ ꓐꓹ ꓐ ꓐꓯ ꓐꓷ ꓥ ꓐꓯ ꓙꓳ꓿ ꓳ ꓢꓬꓱ ꓐꓯ ꓐꓷ ꓡꓯ ꓐꓯ ꓢꓲ ꓠꓲ ꓮ ꓐꓽ ꓠꓴ ꓐꓯ ꓐꓯ ꓥ꓿ ꓮ ꓠꓬ ꓮ ꓡꓲ ꓥ ꓪꓰ ꓮ ꓡꓲ ꓗꓷ ꓪꓰ ꓥ ꓠꓴ ꓟ ꓐꓯ ꓓꓴ ꓕꓲ ꓡꓰ ꓚꓲ ꓚꓬꓹ ꓕꓽ ꓬꓲ ꓐꓹ ꓐ ꓠꓽ ꓮ ꓠꓯ ꓥ ꓤ ꓟꓶ ꓐꓴ ꓠꓴ ꓪꓽ ꓔꓯ ꓠꓽ ꓮ ꓐꓽ ꓐꓴ ꓠꓽ ꓟꓽ ꓙꓲ ꓕꓲ ꓘꓶꓻ ꓡꓰ ꓐꓯ ꓓꓴ ꓟꓽ ꓙꓳ ꓟ ꓮꓽ ꓙꓵ ꓙꓵꓹ ꓫꓬꓼ ꓕꓲ ꓐꓯ ꓠꓬ ꓟ ꓤ ꓠꓱ ꓐꓱ ꓶ ꓡ ꓠ ꓖꓶ ꓥꓪ ꓠꓴ ꓮꓸ ꓫꓵ ꓡꓰ ꓟꓽ ꓕꓱ ꓠꓬ ꓐꓯ ꓖꓶ ꓟꓽ ꓥ ꓐꓳ ꓮꓽ ꓐꓳ ꓬꓲ ꓓꓵꓽ ꓙ ꓠꓬꓲ ꓢꓲꓽ ꓐꓳ ꓐꓯ ꓪꓽ ꓘꓴ ꓪꓽ ꓘꓴ ꓓꓵꓽ ꓙ ꓪꓽ ꓘꓴ ꓪꓽ ꓘꓴ ꓓꓵꓽ ꓙ ꓮꓸ ꓫꓵ ꓖꓶ ꓟꓽ ꓓꓵꓽ ꓙ ꓓꓳ ꓡ ꓢ ꓦꓬꓼ ꓪꓽ ꓘꓴ ꓪꓽ ꓪ ꓕꓽ ꓢꓲ ꓠꓲ ꓗꓽ ꓟꓶ ꓓꓰ ꓙꓳ ꓡ ꓬꓯꓼ ꓓꓴ ꓟ ꓠꓬ ꓙ ꓖꓴ ꓛꓽ ꓖꓴ ꓙ ꓖꓴ ꓟ ꓗꓪ ꓡꓽ ꓚ ꓗꓪ ꓗꓪ ꓪꓴꓸ ꓟ ꓔꓯ ꓕꓲ ꓘꓶꓻ ꓓꓵꓽ ꓙ ꓟꓶ ꓡꓳ ꓙꓳ꓿ ꓪꓴꓸ ꓕꓽ ꓓꓰ ꓗꓷ ꓗꓪ ꓛꓽ ꓥ ꓐꓯ ꓙꓳ꓿ ꓪꓴꓸ ꓕꓽ ꓠꓴ ꓟ ꓥꓳ ꓐꓯ ꓢꓲ ꓠꓲ ꓮ ꓣꓱꓽ ꓕꓲ ꓟ ꓢꓰꓼ ꓢꓲ ꓠꓲ ꓪꓽ ꓘꓴ ꓜꓲꓼ ꓢꓴ ꓕꓲ ꓟ ꓬꓰ ꓐꓴ ꓡ ꓪꓴꓸ ꓕꓲ ꓦꓬꓼ ꓙꓳ ꓗꓽ ꓔ ꓤ ꓠꓱ ꓤ ꓔꓬ ꓪ ꓡꓰ ꓟꓽ ꓗꓷ ꓢꓲ ꓡꓲ ꓗꓷ ꓚꓬꓴ꓿ ꓪꓴꓸ ꓟ ꓠꓽ ꓚꓵ ꓚꓵ ꓥꓪ ꓠꓴ ꓥꓪ ꓠꓴ ꓓꓯꓽ ꓢ ꓙꓳ ꓕꓲ ꓑ ꓟ ꓠꓯꓸ ꓥ ꓥꓪ ꓠꓴ ꓓꓯꓽ ꓢ ꓙꓳ ꓕꓲ ꓑ ꓟ ꓗꓪ ꓪꓴꓸ ꓡꓰ ꓔꓳꓹ ꓜꓳꓽ ꓠꓬꓲ ꓬꓯꓼ ꓐꓯ ꓬꓲ ꓪꓴꓸ ꓦ ꓡꓱꓸ ꓕꓽ ꓠꓯ ꓪꓴꓸ ꓔ ꓑꓶꓸ ꓓꓴ ꓞꓳ ꓟꓳꓽ ꓠꓲꓹ ꓕꓱ ꓡꓰ ꓦ ꓐꓯ ꓓꓴ ꓟ ꓕꓱ ꓟ ꓠꓽ ꓠꓲ ꓟꓲꓽ ꓦꓲ ꓘꓶꓽ ꓗꓪ ꓮꓽ ꓔꓳ ꓔꓳ ꓐꓯ ꓗꓹ ꓠꓬ ꓪ ꓡꓰ ꓕꓲ ꓔ ꓖꓶ ꓠꓲ ꓤ ꓠꓱ ꓐꓳ ꓐꓱ ꓶ ꓟ ꓠꓯ ꓕꓲ ꓡꓰ ꓔꓲ ꓠꓲ ꓕꓲ ꓟꓶꓽ ꓦ ꓒ ꓪ ꓡꓰ ꓒ ꓡꓳ ꓫꓬꓼ ꓐꓷ ꓥ꓿ ꓪꓴꓸ ꓟ ꓕꓲ ꓟꓽ ꓢꓲ ꓥ ꓠꓴꓽ ꓮ ꓪꓵ ꓧꓶꓸ ꓕꓯ ꓕꓲ ꓮ ꓪꓵ ꓟ ꓠꓯ ꓧꓶꓸ ꓕꓯ ꓕꓲ ꓮ ꓪꓵ ꓟ ꓠꓽ ꓡꓯꓼ ꓠꓬꓲ ꓕꓲ ꓡꓲꓽ ꓗꓸ ꓟꓽ ꓙꓵꓹ ꓬꓰ ꓟ ꓗꓸ ꓐꓯ ꓖꓳ ꓤ ꓠꓱ ꓑꓱ ꓡꓱ ꓑꓱ ꓡꓱ ꓠ ꓡꓳ꓿ ꓮ ꓤ ꓥ ꓮ ꓟ ꓠꓴ ꓪꓽ ꓔꓯ ꓗꓷ ꓚ ꓟꓳ ꓗꓪ ꓛꓬ ꓐꓳ꓿ ꓬꓲ ꓤ ꓟ ꓤ ꓙꓳ ꓙꓳ ꓢ ꓣꓳ ꓠꓬꓹ ꓡ ꓕꓽ ꓗꓷ ꓠꓴ ꓞꓲꓼ ꓥ ꓢꓲ ꓡꓰ ꓑꓲ ꓡꓲ ꓤ ꓑꓲ ꓡꓲ ꓔ ꓓꓳ ꓡꓳ ꓒꓲꓼ ꓬꓰ ꓕꓳ ꓤ ꓤ ꓐꓲ ꓔꓬ ꓟ ꓓꓻ ꓠꓹ ꓐꓯ ꓤ ꓗ ꓔ ꓫꓵ ꓖꓪ ꓐꓯ ꓓꓳ ꓤ ꓗ ꓕꓲ ꓣꓳ ꓫꓵꓻ ꓠꓲ ꓟ ꓠ ꓠꓬꓲ ꓣꓳ ꓫꓵꓻ ꓠꓲ ꓟ ꓠ ꓪꓴꓸ ꓡꓰ ꓪꓴꓸ ꓡꓰ ꓗ ꓡꓳ ꓬꓰ ꓠꓬ ꓪꓴꓸ ꓡꓰ ꓮ ꓐ ꓮ ꓟ ꓘꓶꓽ ꓠꓬ ꓤ ꓠꓱ ꓔꓯ ꓠꓬ ꓪꓴꓸ ꓡꓰ ꓮ ꓔꓯ ꓔꓯ ꓠꓲ ꓟꓽ ꓙꓵꓹ ꓘꓶꓽ ꓟ ꓠꓽ ꓠꓲ ꓮꓽ ꓘꓶꓸ ꓕꓽ ꓛꓱꓽ ꓪ ꓠꓲ ꓠꓹ ꓟ ꓕꓽ ꓫꓸ ꓕꓱ ꓪ ꓡꓰ ꓠꓬꓲꓸ ꓟꓲ ꓜꓽ ꓙꓳ ꓠꓲꓹ ꓙꓳ ꓢꓴˍ ꓟꓲ ꓕꓱ ꓡꓱ ꓥꓳ꓿ ꓮ ꓕꓯ ꓠꓬ ꓣꓳ ꓮꓽ ꓐꓽ ꓟ ꓔꓬ ꓢꓲ ꓢꓲ ꓪꓴꓻ ꓥ ꓟꓲ ꓧꓶꓸ ꓕꓯ ꓣꓳ ꓠꓬ ꓪꓴ-ꓢ ꓐꓯ ꓘꓶ ꓟꓽ ꓠ ꓠꓹ ꓕꓽ ꓮꓽ ꓐꓽ ꓔꓯ ꓡꓯꓽ ꓘꓹ ꓮ ꓟ ꓔꓯ ꓡꓯꓽ ꓘꓹ ꓟꓸ ꓟꓽ ꓠꓸ ꓥꓳ ꓡꓯ ꓥ꓿ ꓮ ꓟꓶ ꓢꓷꓸ ꓡꓰ ꓕꓽ ꓠꓬ ꓔꓳ ꓡ ꓢ ꓚꓬꓴ ꓖꓶ ꓒꓯꓹ-ꓢꓲ-ꓐꓴ ꓚꓬꓴ ꓖꓶ ꓕꓱ ꓖꓶ ꓢꓲ ꓠꓲ ꓐꓽꓳ ꓟꓽꓳ ꓮ ꓟꓶ ꓥꓪ ꓠꓴꓽ ꓕꓱ ꓡꓱ ꓥꓳ ꓟ ꓧꓶꓸ ꓕꓯ ꓠꓬ ꓕꓱ ꓡꓱ ꓥꓳ ꓖꓳ ꓡꓱ ꓖꓶ ꓮ ꓟꓶ ꓠꓽ ꓠꓲ ꓕꓱ ꓡꓱ ꓔꓲ ꓠꓲ ꓧꓹ ꓧꓹ ꓔꓲ ꓔꓬ ꓥ꓿ ꓕꓲ ꓘꓳꓽ ꓟ ꓗꓪ ꓕꓲ ꓧꓪꓹ ꓥ ꓠꓬꓲꓽ ꓧꓪꓹ ꓥ꓿ ꓮꓽ ꓐꓽꓳ ꓕꓱ ꓟ ꓕꓱ ꓡꓱ ꓥꓳ꓿ ꓮ ꓟꓶ ꓠꓴ ꓮꓸ ꓟꓲꓽ ꓕꓱ ꓡꓱ ꓔꓬ ꓥ ꓐꓯ ꓠꓴ ꓟ ꓣꓳ ꓥ ꓟꓲ ꓣꓲ-ꓒꓳ ꓬꓰ ꓓꓴ ꓟ ꓗꓪ ꓟꓸ ꓩꓴ ꓓꓴ ꓟ ꓥ ꓟꓲ ꓟꓽ ꓠꓽ ꓠꓽ ꓔꓲ ꓮ ꓡꓲ ꓟꓸ ꓕꓯ ꓮꓸ ꓟꓲꓽ ꓤ ꓠꓱ ꓖꓶ ꓥ ꓠꓴꓽ ꓤ ꓠꓱ ꓠꓲ ꓖꓶ ꓐꓯ ꓓꓴ ꓟ ꓕꓲ ꓫꓵꓽ ꓔꓯ ꓔꓲ ꓔꓯꓹ ꓟꓶ ꓡꓰ ꓕꓽ ꓫꓸ ꓟꓴ ꓔꓲ ꓐꓯ ꓥꓳ ꓡꓯ ꓬꓲ ꓖꓶ ꓥ꓿ ꓮ ꓡꓲ ꓡꓰ ꓕꓯ ꓞꓳ ꓟꓳꓽ ꓠꓲꓹ ꓟ ꓢ ꓤ ꓣꓳ ꓔꓯ ꓶꓼ ꓶꓼ ꓔꓲ ꓙꓱꓽ ꓗ ꓥ ꓐꓯ ꓓꓴ ꓟ ꓮꓳ ꓟ ꓠꓽ ꓠꓲ ꓠꓬꓲꓸ ꓟꓲ ꓮꓽ ꓟ ꓣꓱꓽ ꓢꓴ ꓐꓴ ꓥ ꓟꓲ ꓜꓽ ꓟꓳ ꓠ ꓔ ꓐꓷ ꓮꓽ ꓐꓽ ꓮꓽ ꓐꓽ ꓮꓽ ꓟ ꓣꓱꓽ ꓢꓴ ꓥ ꓠꓬ ꓜꓽ ꓠꓱ ꓐꓴ ꓥ ꓟꓲ ꓢꓯꓸ ꓔꓬ ꓕꓯ ꓜꓽ ꓟꓳ ꓠꓽ ꓟ ꓣꓳ ꓪꓴꓽ ꓧꓳꓽ ꓢꓴ ꓟꓴ ꓢꓴ ꓣꓳ ꓔꓯ ꓦꓱ ꓢꓴ ꓔꓯ ꓒꓵꓽˍ ꓟ ꓠꓽ ꓠꓲ ꓶꓼ ꓛꓳ ꓫꓱꓹ ꓛꓳ ꓚꓱꓹ ꓬꓲ ꓩꓴ ꓢꓳ ꓕꓳ ꓶ 6 ꓕꓱ 1 ꓝꓲꓸ 3 ꓝꓲꓸ ꓗꓪ ꓡꓳꓸ ꓠꓬ ꓕꓯ ꓶꓼ ꓛꓳ ꓫꓱꓹ ꓛꓳ ꓠꓹ ꓟ ꓐꓰ ꓜꓶꓻ ꓫꓵꓻ ꓟꓯꓻ ꓫꓵ ꓠꓹ ꓠꓴ ꓜꓶꓻ ꓠꓬ ꓫꓵꓸ ꓡꓰ ꓠꓲ ꓠꓴ ꓦꓰꓽ ꓟ ꓗꓪ ꓗꓶ ꓔ ꓓꓴ ꓟꓽ ꓙꓳ꓿ ꓕꓲ ꓥꓪ ꓣꓱꓽ ꓗꓪ ꓔ ꓠꓴ ꓗꓹ ꓛꓲˍ ꓡ ꓢꓳ ꓠꓽ ꓜꓽ ꓠꓬꓲ ꓓꓳ ꓠꓬꓲ ꓔ ꓣꓳ ꓮꓸ ꓫꓵ ꓜꓽ ꓓꓴ ꓟꓽ ꓙꓳ ꓡ ꓫꓵꓻ ꓟꓵ ꓢꓱꓽ ꓟ ꓓꓰꓽ ꓡ ꓢꓲ ꓥꓳ꓿ ꓖꓳ ꓡꓱ ꓥ ꓟ ꓑꓶꓸ ꓓꓴ ꓕꓲ ꓜꓶꓻ ꓙꓳ ꓡ ꓠꓬꓲꓽ ꓶꓼ ꓛꓳ ꓡ ꓕꓱ ꓟ ꓠꓬ ꓣꓳ ꓦꓱ ꓢꓴ ꓔꓯ ꓒꓵꓽ ꓠꓹ ꓟ ꓟꓹ ꓟ ꓦꓬꓼ ꓠꓬꓲ ꓠꓯꓸꓼ ꓗꓪ ꓬꓲ ꓜꓶꓻ ꓐꓰ ꓚꓲ ꓡ ꓢꓲ ꓠꓲ ꓮ ꓡꓲ ꓕꓲ ꓣꓳ ꓥ ꓟꓲ ꓖꓳ ꓡꓱ ꓮꓽ ꓐꓽ ꓟ ꓐꓴ ꓔꓯ ꓮ ꓡꓲ ꓐꓯ ꓡꓰ ꓐꓯ ꓗꓽ ꓞꓲ ꓬꓲ ꓠꓲ ꓦꓱ ꓔꓳ ꓫꓬ ꓟꓽ ꓥ ꓐꓯ ꓖꓶ ꓐꓯ ꓞꓲ ꓬꓲ ꓠꓲꓽ ꓟ ꓟ ꓔꓯ ꓮꓽ ꓣꓳ ꓮ ꓟ ꓮꓽ ꓘꓶꓸ ꓠꓲꓽ ꓟ ꓩꓴ ꓥꓳ ꓐꓯ ꓠꓽ ꓠꓲ ꓥ ꓠꓴꓽ ꓦꓲ ꓢꓲ ꓟ ꓠꓬ ꓮꓽ ꓘꓶꓸ ꓠꓲꓽ ꓟ ꓩꓴ ꓬꓲ ꓤ ꓠꓱ ꓔꓯ ꓮꓽ ꓔꓳ ꓐꓯ꓿ ꓖꓳ ꓡꓱ ꓥ ꓟꓲ ꓮ ꓡꓲ ꓐꓯ ꓡꓰ ꓐꓯ ꓗꓽ ꓞꓲ ꓐꓯ ꓢꓲ ꓠꓲ ꓠꓲꓹ ꓟ ꓟ ꓔꓯ ꓢꓲ ꓡꓲ ꓙꓬ ꓛꓲ ꓕꓽ ꓢꓲ ꓠꓲ ꓙꓬ ꓛꓲ ꓕꓽ ꓢꓲ ꓠꓲ ꓮ ꓟꓽꓳ ꓠꓴ ꓥ ꓔꓯ ꓮꓽ ꓢꓳ ꓐꓯ ꓓꓴ ꓟ ꓥ ꓥ ꓡꓰ ꓟꓽ ꓥ ꓡꓰ ꓐꓯ ꓓꓴ ꓟ ꓬꓲ ꓢꓲ ꓡꓲ ꓗꓹ ꓤ ꓣꓳ ꓒꓳꓹ ꓖꓶ ꓪꓴꓸ ꓗꓪ ꓞꓹ ꓕꓲ ꓑꓹ ꓟ ꓕꓽ ꓒꓳꓹ ꓖꓶ ꓪꓴꓸ ꓕꓯ ꓠꓬ ꓟꓽ ꓙꓲ꓿ ꓮ ꓡꓲ ꓥ ꓟ ꓑꓶꓸ ꓓꓴ ꓞꓳ ꓟꓳꓽ ꓔꓯ ꓒꓵꓽ ꓐꓯ ꓠꓬ ꓠꓴ ꓔꓯ ꓟꓽ ꓥ ꓫꓵꓽ ꓐꓯ ꓡ ꓡꓰ ꓐꓯ ꓗꓹ ꓠꓬꓲ ꓞꓲ ꓮ ꓡꓲ ꓖꓶ ꓠꓲ ꓦꓬꓼ ꓑ ꓬꓲ ꓠꓲꓽ ꓟ ꓔꓯ ꓢꓲ ꓡꓲ ꓗꓷ ꓤ ꓮ ꓟꓽꓳ ꓖꓳ ꓡꓱ ꓟꓽ ꓥ ꓡꓰ ꓐꓽꓳ ꓮ ꓐꓽꓳ ꓖꓳ ꓡꓱ ꓟꓽ ꓥ ꓡꓰ ꓠꓴ ꓓꓵꓽ ꓙꓽ ꓟ ꓥꓳꓽ ꓡꓰ ꓡꓯ ꓐꓯ ꓠꓴ ꓪꓴꓸ ꓕꓯ ꓢ ꓜꓽ ꓜꓽ ꓐꓯ ꓫꓬꓼ ꓖꓴ ꓪꓴꓸ ꓕꓯ ꓬꓲ ꓪꓽ ꓠꓯꓸꓼ ꓗꓪ ꓥ ꓟꓲ ꓮꓸ ꓔꓳꓸ ꓒꓵꓹ ꓖꓶˍ ꓟ ꓡꓰ ꓐꓰ ꓠꓲꓹ ꓟ ꓠꓯꓸꓼ ꓗꓪ ꓧꓪꓸ ꓛꓲ ꓓꓴ ꓙꓳ ꓡ꓿ ꓞꓳ ꓟꓳꓽ ꓥ ꓟꓲ ꓥꓳꓽ ꓡꓰ ꓗꓳ ꓮꓸ ꓫꓵ ꓥ ꓟꓲ ꓖꓳ ꓡꓱ ꓥꓳ꓿ ꓖꓳ ꓡꓱ ꓥ ꓟ ꓑꓶꓸ ꓓꓴ ꓣꓳ ꓪꓴ-ꓢ ꓤ ꓠꓱ ꓐꓴ ꓠꓬ ꓢꓯꓸ ꓔꓯ ꓕꓯ ꓣꓳ ꓔꓯ ꓦꓱ ꓢꓴ ꓟꓹ ꓟ ꓐꓴ ꓔꓯ ꓠꓽ ꓠꓲ ꓮꓽ ꓘꓶꓹ ꓠꓲꓹ ꓟ ꓟꓽ ꓫꓸ ꓡꓰ ꓠꓹ ꓟ ꓠꓲꓹ ꓟ ꓢ ꓡꓰ ꓠꓹ ꓟ ꓫꓸ ꓕꓱˍ ꓗꓪ ꓥ ꓟꓲ ꓙ ꓣꓳˍ ꓟ ꓗꓪ ꓐꓰ ꓬꓲ ꓖꓳ ꓡꓱ ꓬꓰˍ ꓠꓬ ꓪꓴ-ꓢ ꓡꓰ ꓗꓹ ꓛꓲ ꓥ꓾ ꓞꓳ ꓤ ꓡꓰ ꓗꓹ ꓛꓲ ꓥ꓾ ꓶꓼ ꓤ ꓫꓱꓹ ꓤ ꓡꓰ ꓙꓳ ꓥ ꓐꓯ ꓠꓴ ꓟ ꓮꓽ ꓠꓱ ꓗꓪ ꓟ ꓡ ꓞꓳ ꓐꓴˍ ꓟꓲ ꓮꓽ ꓟꓬꓹ ꓪꓴꓸ ꓡꓰ ꓒꓬꓱꓼ ꓪꓴꓸ ꓫꓬꓼ ꓐꓷ ꓪꓴꓽˍ ꓟ ꓒꓬꓱꓼ ꓡ ꓓꓻˍ ꓐꓷ ꓦꓲ ꓢꓴ ꓞꓲ ꓪꓴꓽ ꓢꓴ ꓔꓯ ꓠ ꓠꓹ ꓕꓽ ꓪ ꓔꓯ ꓠꓬ ꓣꓳ ꓥ ꓟꓲ ꓮ ꓟꓶ ꓟꓲ ꓠꓯ ꓗꓪ ꓢꓯꓸ ꓔꓯ ꓕꓯ ꓖꓳ ꓡꓱ ꓬꓰ ꓢꓲ ꓕꓲ ꓜꓶꓻ ꓗꓸ ꓠꓯꓸ ꓕꓲ ꓜꓶꓻ ꓪꓴ-ꓢ ꓐꓯ ꓘꓶ ꓕꓱ ꓟ ꓠꓬ ꓠꓴ ꓠꓲ ꓖꓶ ꓠꓴ ꓤ ꓠꓱ ꓔꓯ ꓟꓸ ꓖꓶ꓾ ꓠꓴ ꓤ ꓠꓱ ꓖꓶ ꓠꓴ ꓤ ꓠꓱ ꓔꓯ ꓟꓸ ꓖꓶ꓾ ꓗꓳꓸ ꓑꓳꓸ ꓔ ꓑꓳꓸ ꓟꓸ ꓖꓶ ꓠꓹ ꓟ ꓕꓱ ꓟ ꓘꓶꓻ ꓣꓱꓽ ꓚꓲ ꓥ ꓐꓯ ꓢꓲ ꓠꓲ ꓟꓹ ꓟ ꓦꓬꓼ ꓠꓬꓲ ꓠꓯꓸ ꓗꓪ ꓢꓯꓼ ꓖꓶ ꓡꓯꓽ ꓘꓳˍ ꓟ ꓕꓱ ꓗꓪ ꓛꓲ ꓥ ꓪ꓿